ꓪꓴ-ꓢ ꓣꓱꓽ ꓛꓰ ꓔꓯ ꓮꓽ ꓘꓶꓸ ꓫꓸ ꓟꓳ ꓪ꓿ ꓠꓬꓲꓸ ꓠꓬꓲ ꓢꓲ ꓒꓽ ꓢ ꓠꓬꓲ ꓟꓶ ꓘꓶꓻ ꓙꓲ ꓗꓪ ꓕꓲ ꓙꓲ ꓤ ꓢꓯꓼ ꓖꓳ ꓡꓯ ꓘꓳ ꓠꓹ ꓪ ꓐꓱ ꓕꓲ ꓗꓪ ꓪꓴ-ꓢ ꓟꓲ ꓢꓴ ꓗꓪ ꓐꓰ ꓙꓲ ꓐꓱ ꓡ ꓠꓲ ꓕꓲ ꓗꓪ ꓟ ꓟꓲ ꓟꓯꓻ ꓔꓬ ꓢꓴ ꓟꓸ ꓒ ꓐꓴ ꓔꓯ ꓥ ꓟꓲ ꓮꓽ ꓘꓶꓸ ꓫꓸ ꓟꓳ ꓪ꓿ ꓓꓽ ꓢꓲ ꓣꓳ ꓜꓲ ꓛꓲ ꓡ ꓟ ꓘꓴ ꓞꓳ ꓛꓳ ꓒꓯꓹ ꓐꓴ ꓕꓲ ꓣꓳ ꓕꓲ ꓣꓳ ꓔꓯ ꓥ ꓟꓲ ꓧꓪ ꓧꓪ ꓐꓯ ꓢꓲ ꓠꓲ ꓙꓲ ꓕꓲ ꓕꓲ ꓟ ꓗꓳ ꓡꓰ ꓓꓴ ꓙꓲ ꓓꓴ ꓥ ꓪ꓿ ꓠꓴ ꓪꓽ ꓙꓲ ꓢꓶ ꓓ ꓪ ꓐꓰ ꓕꓲ ꓡꓰ ꓚꓲ ꓛꓬ ꓠꓬꓲ ꓟꓬꓱ ꓖ ꓡ ꓟꓵ ꓗꓪ ꓚꓳ ꓥ ꓢꓲ ꓠꓲ ꓕꓲ ꓙꓲ ꓤ ꓬꓲ ꓐꓽ ꓓꓳ ꓡ ꓢꓲ ꓠꓬꓲ ꓗꓪ ꓕꓲ ꓦ ꓘꓳ ꓑꓯꓼ ꓗꓪ ꓖꓶ ꓜꓲ ꓗꓷ ꓗꓪ ꓚꓳ ꓕꓲ ꓞꓹ ꓕꓲ ꓗꓪ ꓣꓳ ꓕꓯ ꓐꓳ ꓠꓬꓲ ꓪꓽ ꓘꓴ ꓦꓲ ꓗꓪ ꓥ ꓟꓲ ꓕꓲ ꓜꓲ ꓛꓲ ꓡ ꓢꓲ ꓠꓲ ꓕꓲ ꓟꓲ ꓫꓵ ꓟꓬ ꓚꓳ ꓡꓰ ꓡꓯꓼ ꓫꓵ ꓫꓸ ꓕꓱ ꓡꓯꓽ ꓘꓳ ꓪ ꓡꓯꓼ ꓫꓵ ꓖꓳ ꓕ ꓐꓳ ꓕꓲ ꓡꓰ ꓮꓽ ꓙ ꓫꓵ ꓪ ꓠꓲ ꓕꓲ ꓙꓲ ꓟ ꓥ ꓐꓱ ꓖꓶ ꓠꓽ ꓮꓽ ꓘꓶꓸ ꓡꓰ ꓒꓵꓽ ꓫꓵ ꓜꓶ ꓗꓪ ꓥ ꓚꓲ ꓛꓲ ꓥ ꓟꓲ ꓚ ꓠꓬꓲ ꓥ꓿ ꓮ ꓔ ꓥ ꓟ ꓕꓯ ꓣꓳ ꓟꓲ ꓔꓯ ꓟꓲ ꓗꓪ ꓗꓪ ꓠꓬꓲ ꓫꓵ ꓥ ꓟ ꓑꓶꓸ ꓓꓴ ꓠꓲ ꓣꓳ ꓓꓴꓽ ꓙ ꓪ ꓡꓰ ꓮ ꓕꓳ ꓟ ꓕꓽ ꓣꓳ ꓜꓲ ꓖꓶ ꓜꓲ ꓧꓳ ꓪ ꓟ ꓓ ꓟꓳ꓿ ꓪꓴꓸ ꓡꓰ ꓠꓲ ꓣꓳ ꓗꓹ ꓘꓪ ꓠꓴ ꓠꓲ ꓪꓴꓸ ꓡꓰ ꓙ ꓠꓹ ꓤ ꓗꓪ ꓚꓳ ꓕꓱ ꓧꓳ ꓪꓽ ꓘꓴ ꓙ ꓧꓳ ꓔꓱꓹ ꓟ ꓔꓲ ꓪꓴꓸ ꓡꓰ ꓗꓹ ꓘꓳ ꓫꓵ ꓥ ꓥ ꓪ꓿ ꓪꓴꓸ ꓡꓰ ꓡ ꓐꓯ ꓥ ꓟꓲ ꓕꓲ ꓙꓲ ꓟ ꓠꓽ ꓠꓲ ꓕꓲ ꓒꓬꓽ ꓔꓳ ꓖꓶ ꓜꓲ ꓧꓳ ꓪ ꓧꓪ ꓧꓪ ꓐꓯ ꓧꓳ ꓪ꓿ ꓪꓴꓸ ꓡꓰ ꓦꓬꓼ ꓠꓬꓲ ꓟ ꓪꓴꓸ ꓡꓰ ꓫꓵ ꓥ ꓪ ꓑꓶꓸ ꓓꓴ ꓕꓲ ꓟ ꓥ ꓐꓱ ꓮꓽ ꓘꓶꓸ ꓒꓵꓽ ꓫꓵ ꓙꓲ ꓥ ꓪ ꓐꓰ ꓠꓴ ꓥ ꓚꓲ ꓛꓲ ꓥ ꓟꓲ ꓪꓴꓸ ꓚꓬ ꓔ ꓥꓳ꓿ ꓪ ꓕꓯ ꓣꓳ ꓙꓲ ꓕꓲ ꓕꓲ ꓟ ꓗꓪ ꓕꓲ ꓕꓳ ꓤ ꓪꓴꓸ ꓡꓰ ꓓꓴꓽ ꓙ ꓠꓬꓲ ꓠꓲ ꓫꓵ ꓓꓴ ꓟ ꓠꓲ ꓢꓲ ꓒꓽ ꓬꓰ-ꓢꓴ ꓠꓲ ꓛꓳ ꓒꓯꓹ ꓐꓴ ꓔꓯ ꓕꓵꓼ ꓪ ꓖꓳ ꓦꓴ ꓙꓲ ꓕꓲ ꓟ ꓙꓳ꓿ ꓟ-ꓕꓲ ꓕꓳ 28 ꓕꓱ 19 ꓝꓲ 20 ꓝꓲ ꓟ ꓔꓯ ꓕꓲ ꓢꓯꓸ ꓤ ꓬꓲ ꓠꓹ ꓢꓲ ꓓꓰ ꓡꓯ꓿ ꓟ-ꓕꓲ 28 ꓕꓱ ꓕꓲ ꓟ ꓬꓲ ꓟꓶ ꓕꓲ ꓕꓳ ꓗꓪ ꓓꓰ ꓥ ꓪ꓿ ꓕꓲ ꓪ ꓢꓲ ꓒꓽ ꓬꓰ-ꓢꓴ ꓠꓲ ꓐꓯ ꓦ ꓠꓴ ꓟ ꓠꓲ ꓖꓳ ꓡꓱ ꓠꓬꓲ ꓠꓴ ꓪꓽ ꓙꓰ ꓢꓲ ꓞꓳ ꓫꓵꓽ ꓥ ꓕ ꓐꓳ ꓔꓯ ꓢꓲ ꓤ ꓬꓲ ꓝꓲ ꓐꓹ ꓐ ꓮ ꓐꓲ ꓢꓲꓽ ꓫꓬ ꓟꓲ ꓟ ꓦ ꓟꓲ ꓗꓪ ꓐꓰ ꓬꓲ ꓪꓽ ꓔꓯ ꓗꓳ ꓓꓵ ꓔꓲ ꓖꓶ꓿ ꓥꓪ ꓠꓴ ꓪꓽ ꓔꓯ ꓕꓵꓼ ꓪ ꓖꓶˍ ꓟ ꓮꓽ ꓙꓵ ꓬꓲ ꓪꓽ ꓛꓳ ꓠꓹ ꓟ ꓬꓲ ꓪꓽ ꓔꓯ ꓟꓸ ꓖꓶ꓿ ꓪ ꓕꓯ ꓟ ꓟꓶ ꓙꓬ ꓗꓪ 18 ꓝꓲ ꓗꓪ ꓠꓽ ꓠꓲ ꓮ ꓡꓲ ꓐꓯ ꓥ ꓐꓯ ꓕꓽ ꓠꓽ ꓠꓲ ꓖꓳ ꓡꓱ ꓠꓬꓲ ꓬꓰ-ꓢꓴ ꓡꓰ ꓬꓲ ꓪꓽ ꓔꓯ ꓡ ꓢꓲ ꓕꓱ ꓡꓱ ꓐꓯˍ ꓡꓳ꓿ ꓟꓴꓽ ꓗꓪ ꓟꓲ ꓠꓯ ꓗꓪ ꓙꓳˍ ꓟ ꓙꓵꓽ ꓪ ꓥ ꓕ ꓑꓳ ꓥꓪ ꓔꓯ ꓖꓶ ꓔ ꓡꓳ꓿ ꓮ ꓕꓯ ꓟꓲ ꓟꓲ ꓗ ꓗ ꓕꓲ ꓕꓳ ꓤ ꓡꓰ ꓓꓵꓽ ꓙ ꓗꓹ ꓠꓲꓹ ꓫꓵ ꓓꓴ ꓟ ꓠꓲ ꓢꓲ ꓒꓽ ꓬꓰ-ꓢꓴ ꓠꓲ ꓟꓴꓽ ꓗꓪ ꓟꓲ ꓠꓯ ꓗꓪ ꓙꓳˍ ꓟ ꓙꓵꓽ ꓪ꓿ ꓟꓴꓽ ꓗꓪ ꓕꓯ ꓢꓲ ꓗꓪ ꓖꓶ꓾ ꓟꓲ ꓠꓯ ꓕꓯ ꓢꓲ ꓗꓪ ꓖꓶ꓾ ꓟꓲ ꓠꓯ ꓕꓯ ꓢꓲ ꓠꓯꓸ ꓘꓪ ꓖꓶ ꓐꓯ ꓦ ꓥꓳ ꓟꓳ꓿ ꓗꓪ ꓟ ꓙꓵꓽ ꓪ ꓥ ꓕ ꓑꓳꓸ ꓠꓽ ꓠꓲ ꓥ ꓔꓯ ꓡꓯꓼ ꓙꓱ ꓔ ꓥ꓿ ꓳ ꓡꓰ ꓐꓯ꓿ ꓪ ꓕꓯ ꓠꓲ ꓳ ꓟ ꓬꓲ ꓐꓯ ꓟ ꓡꓰ ꓐꓰ ꓕꓲ ꓘꓪ ꓬꓲ ꓠꓲ ꓙꓵꓽ ꓪ ꓙꓳ ꓙꓳ ꓮꓸ ꓛꓳ ꓒꓯꓹ ꓪꓴ ꓔꓯ ꓝꓲ ꓠꓴ ꓟ ꓗꓪ ꓬꓲ ꓪꓴꓸ ꓕꓲ ꓘꓶꓽ ꓗꓪ ꓬꓲ ꓠꓽ ꓠꓲꓹ ꓫꓵ ꓓꓴ ꓟ ꓠꓽ ꓠꓲ ꓞꓳ ꓤ ꓢꓯꓼ ꓟꓬ ꓝꓸ ꓟ ꓙ ꓖꓴ ꓣꓱꓽ ꓛꓰ ꓕꓲ ꓕꓲ ꓟꓹ ꓟ ꓮꓽ ꓙꓵ ꓢꓴ ꓔꓯ ꓐꓯ ꓛꓲ ꓝꓲ ꓠꓽ ꓟ ꓐꓱ ꓶ ꓢꓯꓼ ꓟꓬ ꓝꓸ ꓟ ꓬꓲ ꓚꓱꓹ ꓕꓲ ꓕꓲ ꓟꓹ ꓟ ꓮꓽ ꓙꓵ ꓢꓴ ꓔꓯ ꓖꓳ ꓪ ꓝꓲ ꓠꓽ ꓟ ꓐꓱ ꓶ ꓟ ꓠꓽ ꓠꓲ ꓕꓵꓼ ꓪ ꓓꓳ ꓒ ꓟ ꓠꓽ ꓮ ꓡꓲ ꓟ ꓥ ꓪ ꓕꓯ ꓢꓲ ꓒꓽ ꓬꓰ-ꓢꓴ ꓥ ꓪ꓿ ꓮ ꓡꓲ ꓞꓳ ꓤ ꓕꓲ ꓣꓳ ꓒ-ꓡꓲ-ꓢꓲ ꓪꓴ ꓢꓲ ꓒꓽ ꓬꓰ-ꓢꓴ ꓔꓯ ꓟꓽ ꓗꓹ ꓛꓲ ꓓꓴ ꓟ ꓬꓲ ꓧꓶ ꓧꓪ ꓠꓴ ꓟ ꓠꓽ ꓠꓲ ꓪꓴꓸ ꓟ ꓗꓪ ꓖꓶ ꓧꓳ ꓫꓵꓽ ꓥ ꓪ꓿ ꓠꓴ ꓝꓴꓲ ꓖ ꓖꓶ ꓗꓷ ꓪ ꓐꓯ ꓕꓯ ꓠꓽ ꓠꓲ ꓝꓴꓲ ꓖ ꓖꓶ ꓐ ꓡ ꓢꓴ ꓠꓲ ꓪꓴ-ꓢ ꓓꓰꓽ ꓥ ꓪ꓿ ꓮ ꓡꓲ ꓪꓴ-ꓢ ꓓꓰꓽ ꓥ ꓕꓽ ꓠꓲ ꓪꓴꓸ ꓟ ꓟꓽ ꓚꓰꓼ ꓣꓱꓽ ꓫꓵꓽ ꓐꓯ ꓠꓬꓲ ꓥ꓿ ꓕꓲ ꓟ ꓠꓲ ꓪꓴ-ꓢ ꓬꓲ ꓔꓶꓸ ꓟ ꓗꓪ ꓬꓲ ꓚꓲ ꓛꓬ ꓢꓲ ꓠꓲ ꓥ ꓪꓴ-ꓢ ꓥꓳ ꓐꓯ ꓠꓬꓲ ꓫꓵꓽ ꓥꓳ ꓡꓰ ꓠꓲ ꓬꓲ ꓔꓯ ꓠꓽ ꓠꓲ ꓟꓸ ꓙꓽ ꓙꓲꓽ ꓙꓳ ꓥ ꓙꓲꓽ ꓗ ꓣꓳ ꓡꓲꓽ ꓗꓪ ꓙꓳ ꓐꓰ ꓕꓲ ꓡꓰ ꓐꓯ ꓢꓲ ꓬꓲ ꓒ-ꓡꓲ-ꓢꓲ ꓪꓴꓸ ꓠꓽ ꓠꓲ ꓪꓴꓸ ꓡꓰ ꓬꓲ ꓧꓶꓽ ꓮꓽ ꓘꓶꓸ ꓧꓪ ꓠꓬꓲ ꓫꓵꓽ ꓪꓴꓸ ꓡꓰ ꓫꓵꓽ ꓥꓳ꓿ ꓪꓴꓸ ꓠꓽ ꓪꓴꓸ ꓡꓰ ꓡ ꓐꓯ ꓥ ꓟꓲ ꓕꓲ ꓗꓪ ꓢꓲ ꓒꓽ ꓬꓰ-ꓢꓴ ꓠꓲ ꓐꓯ ꓓꓴ ꓟ ꓗꓪ ꓠꓽ ꓠꓲ ꓬꓲ ꓠꓹ ꓕꓽ ꓠꓲ ꓟꓴꓽ ꓗꓪ ꓟꓲ ꓠꓯ ꓗꓪ ꓙꓳˍ ꓟ ꓥ ꓕ ꓑꓳꓸ ꓙꓵꓽ ꓪ ꓙꓵꓽ ꓥ ꓔꓯ ꓟ ꓥ ꓪ ꓥ ꓡꓰ ꓡꓯꓼ ꓙꓱ ꓔ ꓥ ꓐꓯ ꓕꓽ ꓠꓲ ꓦ ꓙꓳ ꓯ ꓗꓪ ꓚꓳ ꓜꓯꓼ ꓗꓪ ꓓꓶꓽ ꓥꓳ ꓡꓯ ꓗꓪ ꓬꓲ ꓪꓴꓸ ꓔꓴ ꓗꓪ ꓚꓳ ꓡꓳ ꓗꓪ ꓛꓲ ꓦ ꓙꓳ ꓟ ꓙꓵꓽ ꓟ ꓕꓲ ꓟꓳ ꓡꓱ ꓙꓵꓽ ꓪ ꓟ ꓠꓽ ꓠꓲ ꓮ ꓡꓲ ꓟ ꓔꓯ ꓡꓯꓼ ꓙꓱ ꓔ ꓐꓯ ꓕꓽ ꓠꓲ ꓢꓲ ꓒꓽ ꓬꓰ-ꓢꓴ ꓔꓯ ꓡꓯꓼ ꓙꓱ ꓔꓳ ꓫꓵꓽ ꓥ ꓪ꓿ ꓪ ꓔꓯ ꓪꓴꓸ ꓑꓶꓸ ꓓꓴ ꓠꓲ ꓢꓯꓼ ꓟꓬ ꓝꓸ ꓟꓶ ꓝꓲ ꓠꓽ ꓟ ꓐꓱ ꓶ ꓓꓳꓽ ꓕꓲ ꓕꓲ ꓟꓹ ꓟ ꓗꓪ ꓖꓶ ꓔꓯꓹ ꓬꓰ ꓗꓪ ꓖꓶ ꓔꓯꓹ ꓐꓯ ꓠꓲ ꓬꓲ ꓢꓲ ꓒꓽ ꓟ ꓝꓲ ꓢꓴ ꓢꓲ ꓒꓽ ꓟ ꓠꓯꓼ ꓟ ꓗꓷ ꓪ ꓔꓯ ꓢꓲ ꓒꓽ ꓬꓰ-ꓢꓴ ꓫꓵꓸ ꓛꓰ ꓥ ꓪ꓿ ꓪꓴꓸ ꓡꓰ ꓠꓲ ꓕꓲ ꓘꓪ ꓢꓯꓼ ꓟꓬ ꓝꓸ ꓠꓽ ꓟ ꓙꓵꓽ ꓪ ꓓꓳ ꓒ ꓟ ꓬꓲ ꓠꓯꓸꓼ ꓗꓪ ꓙꓵꓽ ꓪ ꓕꓲ ꓟꓽ ꓟ ꓪꓴꓸ ꓡꓰ ꓙꓳ ꓠꓬꓲ ꓫꓵꓽ ꓥ ꓪ꓿ ꓪꓴꓸ ꓡꓰ ꓠꓲ ꓕꓲ ꓟꓽ ꓟ ꓪꓴꓸ ꓡꓰ ꓙꓽ ꓟꓶ ꓦ ꓓꓴ ꓬꓲ ꓡꓯ꓿ ꓪꓴꓸ ꓟ ꓑꓶꓸ ꓓꓴ ꓬꓲ ꓠꓲ ꓐꓯ ꓠꓴ ꓠꓲ ꓪꓴꓸ ꓟ ꓑꓶꓸ ꓓꓴ ꓠꓴ ꓪꓽ ꓖꓰ ꓢꓲ ꓞꓳ ꓫꓵꓽ ꓥ ꓕ ꓑꓳꓸ ꓔꓯ ꓢꓲ ꓤ ꓬꓲ ꓝꓲ ꓟꓯ ꓠꓲ ꓞꓲ ꓘꓴ ꓝꓲ ꓟ ꓗꓪ ꓪꓴꓸ ꓡꓰ ꓙꓳ ꓠꓴ ꓥ ꓪ꓿ ꓪꓴꓸ ꓔꓯ ꓗꓪ ꓠꓬꓲ ꓘꓶꓻ ꓕꓲ ꓘꓶꓻ ꓙꓵꓽ ꓪ ꓟ ꓡꓲ ꓫꓵꓽ ꓕꓲ ꓟ ꓗꓪ ꓙꓳ ꓢꓲ ꓐꓶ ꓥ ꓐꓯ ꓕꓽ ꓠꓲ ꓢꓲ ꓒꓽ ꓬꓰ-ꓢꓴ ꓜꓶꓻ ꓟ ꓔꓯ ꓠꓹ ꓕꓽ ꓬꓲ ꓙꓵꓽ ꓪ ꓟ ꓡꓰ ꓫꓵ ꓗꓪ ꓕꓲ ꓟ ꓗꓪ ꓟꓯꓼ ꓐꓯ ꓕꓯ ꓠꓲ ꓠꓯ ꓛꓬ ꓐꓯ ꓢꓲ ꓠꓲ ꓪꓴꓸ ꓟ ꓠꓲ ꓚꓰ ꓫꓵꓽ ꓥ ꓕ ꓑꓳꓸ ꓮꓽ ꓙꓵ ꓟ ꓕꓯ ꓢꓲ ꓗꓪ ꓶ ꓬꓲ ꓪꓴꓸ ꓟ ꓬꓲ ꓓꓵ ꓗꓪ ꓓꓯ ꓢꓲ ꓗꓪ ꓶ ꓬꓲ ꓪꓴꓸ ꓡꓰ ꓟꓯꓼ ꓠꓬ ꓐꓷ꓿ ꓟ-ꓕꓲ 8 ꓕꓱ 23 ꓗꓪ ꓙꓳ 27 ꓗꓪ ꓛꓲ ꓬꓲ ꓠꓹ ꓕꓽ ꓠꓽ ꓠꓲ ꓬꓲ ꓡꓴꓽ ꓐꓱ ꓬꓲ ꓡꓯꓼ ꓟꓬ ꓚꓵ ꓠꓽ ꓠꓲ ꓕꓱ ꓡꓱ ꓝꓴ ꓡ ꓪ ꓥ ꓡꓯ ꓟꓶ ꓦꓲ ꓕꓳ ꓓꓻ ꓟ ꓪꓴꓸ ꓡꓰ ꓗꓷ ꓡ ꓪ꓿ ꓪꓴꓸ ꓠꓬꓲ ꓞꓳ ꓤ ꓮ ꓟ ꓗꓪ ꓠꓽ ꓠꓲ ꓮꓽ ꓘꓶꓸ ꓓꓵꓽ ꓙ ꓪꓴꓽ ꓘꓶꓻ ꓡꓰ ꓓꓴ ꓛꓳ ꓒꓯꓹ ꓪꓴꓸ ꓡꓰ ꓙꓳ꓿ ꓪꓴꓸ ꓡꓰ ꓡ ꓐꓯ ꓥ ꓟꓲ ꓢꓲ ꓒꓽ ꓬꓰ-ꓢꓴ ꓠꓲ ꓔꓴ ꓡ ꓢꓲ ꓠꓲ ꓬꓲ ꓡꓴꓽ ꓐꓱ ꓠꓯ ꓕꓲ ꓘꓶꓽ ꓢꓲ ꓡꓲ ꓗꓷ ꓠ ꓮꓳ ꓓꓽ ꓟ ꓙꓵꓽ ꓪ ꓟ ꓓꓳ ꓩꓴ ꓡ ꓕꓽ ꓠꓽ ꓠꓲ ꓢꓲ ꓡꓲ ꓗꓷ ꓖꓴ ꓪ꓿ ꓪꓴꓸ ꓔꓯ ꓟ ꓔꓯ ꓠꓹ ꓕꓽ ꓠꓲ ꓚꓰ ꓫꓵꓽ ꓥ ꓕ ꓑꓳꓸ ꓟ ꓔꓯ ꓗꓪ ꓫꓵꓽ ꓠꓬꓹ ꓢꓴ ꓟ ꓠꓽ ꓠꓲ ꓢꓲ ꓒꓽ ꓬꓰ-ꓢꓴ ꓕꓲ ꓕꓲ ꓣꓳ ꓟ ꓐꓷ ꓐꓯ ꓠꓴ ꓟ ꓪꓴꓸ ꓟ ꓚꓲ ꓟ ꓕꓲ ꓢ ꓙꓵꓽ ꓪ ꓡꓴ ꓡꓴ ꓟꓯꓻ ꓢꓴ ꓟ ꓠꓲ ꓬꓲ ꓐꓷ ꓐꓯ ꓠꓴ ꓟ ꓣꓳ ꓘꓴ ꓗꓪ ꓖꓳ ꓡꓱ ꓚꓬ ꓪ ꓓꓴ ꓙꓳ ꓥ꓿ ꓪꓴꓸ ꓔꓯ ꓮ ꓟꓲ ꓫꓵ ꓟꓲ ꓣꓳ 12 ꓦ 25 ꓠꓬꓲ ꓛꓲ ꓘꓴ ꓠꓲ ꓬꓰ-ꓢꓴ ꓦꓲ ꓑꓯ ꓕꓲ ꓟꓵ ꓡꓰ ꓕꓲ ꓟꓵ ꓗꓪ ꓬꓰ ꓓꓴ ꓟ ꓥ ꓪ꓿ ꓪꓴꓸ ꓔꓯ ꓟꓲ ꓪꓴꓸ ꓬꓲ ꓦ ꓕꓽ ꓠꓽ ꓠꓲ ꓢꓲ ꓒꓽ ꓬꓰ-ꓢꓴ ꓠꓽ ꓠꓲ ꓕꓲ ꓡꓱ ꓫꓵ ꓕꓲ ꓣꓳ ꓥ ꓪ ꓐꓯ ꓠꓴ ꓬꓲ ꓦ ꓕꓽ ꓠꓽ ꓠꓲ ꓟꓲ ꓟꓲ ꓪꓴꓸ ꓟꓽ ꓟ ꓔꓯ ꓔꓲ ꓣꓳ ꓟꓬꓲ ꓞꓲ ꓟ ꓕꓲ ꓓꓴꓽ ꓙ ꓚꓱꓹ ꓟ ꓠꓽ ꓠꓲ ꓪꓴꓸ ꓣꓳ ꓟ ꓡꓱ ꓫꓵ ꓕꓲ ꓣꓳ ꓔꓯ ꓣꓳ ꓫꓱꓸ ꓖꓶ ꓠꓬꓲ ꓫꓬ ꓐꓷ ꓐꓯ ꓠꓴ ꓕꓲ ꓕꓲ ꓘꓴ ꓗꓪ ꓚꓳ ꓖꓳ ꓡꓱ ꓮ ꓔꓲ ꓗꓪ ꓣꓳ ꓪꓴꓸ ꓟ ꓔꓯ ꓗꓹ ꓔꓲ ꓡꓯꓼ ꓠꓬꓲ ꓓꓴ ꓬꓲ ꓡꓯ ꓟꓳ꓿ ꓮ ꓠꓽ ꓣꓳ ꓠꓲ ꓫꓱꓸ ꓖꓶ ꓠꓬꓲ ꓮ ꓟꓲ ꓫꓵ ꓟꓲ ꓣꓳ ꓢꓲ ꓒꓽ ꓬꓰ-ꓢꓴ ꓦꓵ ꓡ ꓟ ꓔꓯ ꓓꓳꓹ ꓟꓴ ꓠꓬ ꓪꓴ-ꓢ ꓔꓯ ꓫꓸ ꓟ ꓐꓯ ꓠꓬ ꓠꓴ ꓠꓲ ꓕꓲ ꓡꓱ ꓫꓵ ꓙꓵꓽ ꓪ ꓟꓯꓻ ꓢꓴ ꓪꓴꓸ ꓟ ꓑꓶꓸ ꓓꓴ ꓪꓴꓸ ꓕꓽ ꓡꓰ ꓬꓲ ꓠꓽ ꓠꓲ ꓪꓽ ꓠꓬ ꓟ ꓪꓴ-ꓢ ꓬꓲ ꓟꓲ ꓬꓲ-ꓢ-ꓬ ꓕꓳ ꓶ 9 ꓕꓱ 60 ꓗꓪ ꓥꓳ ꓡꓯ꓿ ꓬꓲ ꓟꓲ ꓠꓬ ꓓꓵꓽ ꓙ ꓟꓶ ꓓꓴ ꓢꓲ ꓒꓽ ꓪꓽ ꓠꓬ ꓟ ꓪꓴ-ꓢ ꓐꓯ ꓢꓲ ꓪꓴꓸ ꓡꓰ ꓐꓯ ꓦ ꓠꓴ ꓪ ꓥꓳ꓿ ꓪꓴꓸ ꓔꓯ ꓠꓲ ꓪꓽ ꓠꓬ ꓟ ꓪꓴ-ꓢ ꓐꓯ ꓢꓴ ꓟ ꓠꓽ ꓠꓲ ꓢꓲ ꓒꓽ ꓬꓰ-ꓢꓴ ꓕꓲ ꓕꓲ ꓣꓳ ꓟ ꓐꓷ ꓟ ꓐꓯ ꓠꓴ ꓪ ꓣꓳ ꓔꓯ ꓪꓴꓸ ꓗꓪ ꓚꓳ ꓪꓴꓸ ꓡꓰ ꓮꓽ ꓘꓶꓸ ꓡꓳꓸ ꓢꓷꓸ ꓡꓰ ꓞꓲ ꓓꓴ ꓙꓳ꓿ ꓪꓴꓸ ꓔꓯ ꓟꓲ ꓟꓲ ꓪꓴꓸ ꓟꓽ ꓟ ꓔꓯ ꓟꓽ ꓢꓷꓸ ꓢꓲ ꓠꓲ ꓕꓲ ꓟꓲ ꓠꓯ ꓞꓳ ꓤ ꓐꓴ ꓠꓽ ꓠꓲ ꓮꓽ ꓘꓶꓸ ꓢꓲ ꓒꓽ ꓬꓰ-ꓢꓴ ꓔꓯ ꓦ ꓡꓱ ꓢꓴ ꓡꓲ ꓓꓻ ꓕꓲ ꓣꓳ ꓓꓰꓽ ꓥ ꓐꓯ ꓠꓲ ꓪꓴꓸ ꓡꓰ ꓐꓯ ꓠꓬ ꓢꓴ ꓟ ꓮꓽ ꓘꓶꓸ ꓙꓳ ꓪ꓿ ꓮ ꓟꓶ ꓟꓴ-ꓢꓲ-ꓡꓲ ꓦ ꓡꓱ ꓚꓱꓹ ꓗꓪ ꓢꓲ ꓒꓽ ꓬꓰ-ꓢꓴ ꓠꓲ ꓥ ꓠꓽ ꓠꓲ ꓪꓴ-ꓢ ꓥꓳ ꓟ ꓐꓯ ꓦꓴ ꓫꓬꓼ ꓗꓪ ꓡꓰ ꓟꓽ ꓙꓳ ꓐꓯ ꓠꓲ ꓪꓽ ꓢꓲ-ꓔꓯ ꓟ ꓠꓲ ꓪꓴꓸ ꓙꓳ ꓙꓳ ꓪꓴꓸ ꓡꓰ ꓐꓯ ꓠꓬꓲ ꓫꓵ ꓪꓴꓸ ꓡꓰ ꓥꓳ꓿ ꓪꓴꓸ ꓡꓰ ꓥ ꓡ ꓐꓯ ꓥ ꓟꓲ ꓪꓴꓸ ꓡꓰ ꓐꓯ ꓢꓲ ꓠꓲ ꓗꓳ ꓪꓴꓸ ꓚ ꓠꓬꓲ ꓢꓴ ꓮ ꓟꓶ ꓙ-ꓘꓲ ꓠꓯꓹ ꓐꓯ ꓢꓲ ꓠꓲ ꓮꓽ ꓘꓶꓸ ꓟꓴ-ꓢꓲ-ꓡꓲ ꓟꓸ ꓒ ꓓꓽ ꓟ ꓗꓪ ꓚꓵ ꓪ ꓘꓳ-ꓩ-ꓣꓷ-ꓢ ꓢꓯ-ꓟꓲ-ꓠꓽ ꓪꓴꓸ ꓡꓰ ꓒꓴ ꓢꓲ ꓟꓸ ꓠꓬ ꓪꓴꓸ ꓢꓲ ꓪꓴꓸ ꓣꓳ ꓟ ꓠꓲ ꓟꓸ ꓡ ꓕꓽ ꓪꓴꓸ ꓣꓳ ꓠꓲ ꓐꓯ ꓡ ꓕꓽ ꓗꓪ ꓦ ꓡꓱ ꓠꓬꓽ ꓢꓴ ꓟ ꓡꓰ ꓕꓲ ꓐꓱ ꓟ ꓟꓴ-ꓢꓲ-ꓡꓲ ꓟ ꓔꓯ ꓘꓴ ꓣꓴ ꓬꓰ꓿ ꓪꓴꓸ ꓠꓬꓲ ꓛꓲ ꓕꓱ ꓑꓳ ꓙ ꓙꓳ ꓫꓬ ꓠꓽ ꓬꓲ ꓔꓯ ꓟꓸ ꓟꓲ ꓝꓲ ꓗꓷ ꓚ ꓡ ꓚ ꓚ ꓡ ꓣꓳ ꓣꓳ ꓦ ꓡꓱ ꓢꓴ ꓕꓱ ꓓꓯ ꓢ ꓬꓲ ꓢꓲ ꓠꓬꓲ ꓟꓸ ꓟꓲ ꓝꓲ ꓟ ꓬꓲ ꓚꓰ ꓪꓴꓸ ꓙꓳ ꓠꓬꓲ ꓟꓳꓸ ꓖꓶ ꓓꓴ ꓟ ꓪꓴꓸ ꓡꓰ ꓟꓯꓻ ꓪ ꓠꓯ ꓮ ꓡꓲ ꓫꓵ ꓓꓰ ꓟ ꓗꓷ ꓚ ꓚ ꓪꓴꓸ ꓡꓰ ꓔꓳ ꓫꓵ ꓟꓴ-ꓢꓲ-ꓡꓲ ꓒ ꓟ ꓪꓴꓸ ꓡꓰ ꓡ ꓐꓯ ꓥ ꓟꓲ ꓬꓲ ꓠꓬ ꓠꓬꓲ ꓘꓶꓽ ꓛꓲ ꓬꓲ ꓠꓲ ꓐꓯ ꓓꓴ ꓟ ꓠꓱꓸ ꓐꓯ ꓟꓴ-ꓢꓲ-ꓡꓲ ꓟꓸ ꓒ ꓮꓽ ꓟꓯꓻ ꓣꓳ ꓠꓲ ꓪꓴꓸ ꓡꓰ ꓐꓯ ꓠꓬꓲ ꓫꓵ ꓙꓳ ꓠꓴ ꓟ ꓔꓯ ꓢꓲ ꓒ ꓬꓰ-ꓢꓴ ꓠꓽ ꓠꓲ ꓪꓴ-ꓢ ꓥꓳ ꓟ ꓮꓽ ꓙꓵ ꓟ ꓓꓯ ꓢꓲ ꓗꓪ ꓙꓲ ꓪꓽ ꓙꓳ ꓢꓴ ꓟ ꓥꓳ ꓟ ꓐꓯ ꓠꓴ ꓟ ꓠꓲ ꓕꓲ ꓠꓬ ꓝꓲ ꓗꓪ ꓙꓳ ꓐꓯ ꓠꓬ ꓟ ꓐꓯ ꓢꓲ ꓠꓲ ꓪꓴꓸ ꓡꓰ ꓗꓹ ꓪꓴꓸ ꓡꓰ ꓐꓯ ꓟ ꓠꓬꓲ ꓫꓵ ꓪꓴꓸ ꓡꓰ ꓟꓸ ꓚꓱꓹ ꓪꓴꓸ ꓕꓲ ꓟꓽ ꓟ ꓔꓯ ꓕꓲ ꓡꓰ ꓪꓴꓸ ꓡꓰ ꓚꓱꓹ ꓪꓴꓸ ꓡꓰ ꓕꓱ ꓟ ꓠꓬꓲ ꓫꓵ ꓪꓴꓸ ꓡꓰ ꓖꓼ ꓘꓶ ꓙꓳ꓿ ꓪꓴꓸ ꓕꓯ ꓟ ꓔꓯ ꓠꓹ ꓕꓽ ꓠꓲ ꓕꓲ ꓢꓯꓸ ꓡꓰ ꓣꓳ ꓕꓲ ꓢꓯꓸ ꓡꓰ ꓙꓬ ꓫꓸ ꓟꓽ ꓛꓵ ꓫꓵ ꓣꓳ ꓕꓲ ꓢꓯꓸ ꓡꓰ ꓮ ꓐꓶ ꓮ ꓡꓲ ꓥ ꓢꓶ ꓐꓯ ꓠꓴ ꓟ ꓪꓴꓸ ꓡꓰ ꓐꓯ ꓟꓽ ꓛꓵ ꓫꓵ ꓪꓴꓸ ꓡꓰ ꓫꓵ ꓪꓴꓸ ꓗꓪ ꓪꓴꓸ ꓡꓰ ꓚꓬ ꓪ ꓓꓴ ꓙꓳ꓿ ꓪꓴꓸ ꓕꓯ ꓠꓲ ꓟꓲ ꓟꓲ ꓪꓴꓸ ꓡꓰ ꓟꓽ ꓢꓷꓸ ꓢꓲ ꓠꓲ ꓪꓴ-ꓢ ꓡꓰ ꓪꓴ-ꓢ ꓠꓲ ꓚꓰꓼ ꓦ ꓠꓴ ꓟ ꓔꓯ ꓢꓲ ꓠꓲ ꓪꓴꓸ ꓓꓵ ꓕꓵꓼ ꓠꓬꓲ ꓫꓵ ꓥ ꓡꓰ ꓟꓲ ꓟꓲ ꓤ ꓔꓯ ꓪꓴꓸ ꓓꓵ ꓕꓵꓼ ꓠꓬꓲ ꓫꓵ ꓥ ꓠꓴ ꓟꓵ ꓗꓪ ꓠꓽ ꓠꓲ ꓮꓽ ꓓꓲ ꓒ ꓞꓳ ꓕꓲ ꓪꓴꓽ ꓟ ꓗꓪ ꓠꓽ ꓠꓲ ꓟꓲ ꓟꓲ ꓟ ꓠꓲ ꓦ ꓐ ꓟ ꓔꓯ ꓪꓴꓸ ꓡꓰ ꓪꓴꓸ ꓓꓵ ꓕꓵꓼ ꓠꓬ ꓟꓲ ꓟꓲ ꓔꓯ ꓠꓲ ꓓꓳ ꓠꓬꓲ ꓓꓳ ꓠꓬꓲ ꓐꓯ ꓢꓲ ꓠꓲ ꓑꓳ ꓡꓳ ꓐꓯ ꓢꓲ ꓠꓲ ꓑꓳ ꓡꓳ ꓟ ꓠꓽ ꓠꓲ ꓦ ꓐ ꓓꓳ ꓠꓬꓲ ꓑꓳ ꓡꓳ ꓦ ꓡꓱ ꓚꓱꓹ ꓐꓯ ꓢꓲ ꓠꓲ ꓪꓴꓸ ꓡꓰ ꓕꓲ ꓟ ꓙꓳ꓿ ꓮ ꓢꓲ ꓪꓽ ꓠꓽ ꓠꓲ ꓕꓲ ꓦꓲ ꓡꓰ ꓕꓲ ꓦꓲ ꓠꓽ ꓠꓲ ꓒꓯꓽ ꓕꓲ ꓟ ꓔꓶ ꓥ ꓢꓲ ꓠꓲ ꓪꓴꓸ ꓗꓪ ꓠꓲ ꓟꓲ ꓟꓲ ꓙꓱꓽ ꓟ ꓪꓴꓸ ꓡꓰ ꓫꓬꓹ ꓢꓲ ꓠꓲ ꓔꓶ ꓥ ꓢꓲ ꓠꓲ ꓗꓪ ꓪꓽ ꓟꓵ ꓗꓪ ꓖꓰ ꓗꓹ ꓕꓽ ꓠꓲ ꓮ ꓠꓹ ꓙꓳ ꓦ ꓟ ꓦ ꓡꓱ ꓢꓴ ꓦꓲ ꓠꓽ ꓒꓯꓽ ꓙꓳ ꓙꓳ ꓗꓪ ꓢꓲ ꓐꓳ ꓓꓳ ꓖ ꓪꓴꓸ ꓡꓰ ꓬꓲ ꓦꓴ ꓠꓯ ꓪꓴꓸ ꓠꓽ ꓬꓲ ꓪꓽ ꓠꓲ ꓟꓲ ꓟꓲ ꓟ ꓔꓯ ꓪꓴꓸ ꓡꓰ ꓛꓴ ꓔꓲ ꓪꓴꓸ ꓓꓵ ꓕꓵꓼ ꓪꓴꓸ ꓡꓰ ꓣꓱꓽ ꓫꓵ꓿ ꓪꓴꓸ ꓠꓽ ꓠꓲ ꓟꓲ ꓟꓲ ꓗꓪ ꓛꓲ ꓪꓴꓸ ꓟ ꓔꓯ ꓢꓴ ꓡꓰ ꓕꓵꓼ ꓗ ꓠꓬꓲ ꓫꓵ ꓥ ꓡꓯ꓿ ꓮꓽ ꓘꓶꓸ ꓪꓴꓸ ꓡꓰ ꓓꓴꓽ ꓙ ꓟꓶ ꓓꓴ ꓙꓳ꓿ ꓣꓳ ꓒꓵꓽ ꓒ ꓪꓴꓽ ꓖ ꓠꓱ ꓤ ꓪꓴꓸ ꓔꓬ ꓐꓷˍ ꓥꓳ꓿ ꓔꓲ ꓫꓵꓽ ꓫꓵꓽ ꓤ ꓔꓯ ꓮꓸ ꓙꓬ ꓢꓲ ꓤ ꓔꓯ ꓪꓽ ꓜꓲꓽ ꓢꓲ ꓤ ꓔꓯ ꓬꓲꓻ ꓡꓴꓽ ꓐꓱ ꓢꓲ ꓤ ꓔꓯ ꓪꓴꓸ ꓡꓰ ꓐꓯ ꓢꓲ ꓕꓵꓼ ꓐꓷˍ ꓥꓳ꓿ ꓪꓴꓸ ꓡꓰ ꓡ ꓐꓯ ꓥ ꓟꓲ ꓣꓳ ꓠꓲ ꓢꓲ ꓐꓯ ꓬꓰ ꓢꓴ ꓟ ꓮꓽ ꓙꓵ ꓟ ꓔꓯ ꓢꓲ ꓗꓪ ꓖꓶ ꓗꓪ ꓫꓵꓽ ꓠꓬꓲ ꓢꓴ ꓟ ꓠꓽ ꓠꓲ ꓙꓲ ꓪꓽ ꓙꓳ ꓠꓬꓲ ꓢꓴ ꓟ ꓠꓲ ꓢꓲ ꓒꓽ ꓬꓰ-ꓢꓴ ꓕꓲ ꓕꓲ ꓣꓳ ꓟ ꓥ ꓪ ꓐꓯ ꓠꓴ ꓕꓲ ꓘꓴꓸ ꓗꓪ ꓣꓳ ꓔꓯ ꓪꓴꓸ ꓡꓰ ꓚꓬ ꓪ ꓓꓴ ꓙꓳ꓿ ꓮ ꓠꓯ ꓢ ꓟ ꓕꓲ ꓟ ꓗꓪ ꓠꓽ ꓠꓲ ꓬꓰ ꓡꓲ ꓫꓵ ꓗꓪ ꓖꓶ ꓪꓴꓸ ꓡꓰ ꓙꓲ ꓪꓽ ꓟ ꓕꓯ ꓢꓲ ꓗꓪ ꓙꓳ ꓠꓬꓲ ꓐꓷˍ ꓐꓯ ꓕꓽ ꓠꓲ ꓞꓳ ꓤ ꓮꓽ ꓘꓶꓸ ꓕꓲ ꓟ ꓙꓳ ꓠꓬꓲ ꓓꓴ ꓟ ꓠꓽ ꓠꓲ ꓠꓲꓽ ꓕꓲ ꓟ ꓡꓰ ꓮ ꓣꓳ ꓮꓽ ꓘꓶꓸ ꓙꓳ ꓠꓴ ꓥ ꓡꓯ꓿ ꓮ ꓗꓪ ꓖꓶ ꓠꓲꓽ ꓠꓬꓲ ꓐꓯ ꓕꓽ ꓠꓲ ꓘꓳ ꓡꓲ ꓫꓵꓽ ꓟꓳ ꓡ ꓐꓯ ꓕꓽ ꓠꓲ ꓣꓳ ꓮꓽ ꓘꓶꓸ ꓙꓳ ꓮꓽ ꓘꓶꓸ ꓙꓰ ꓥ ꓠꓴ ꓘꓹ ꓖꓶ ꓪꓴꓸ ꓡꓰ ꓮꓸ ꓙꓲ ꓙ ꓐꓱ ꓓꓽ ꓖꓴ ꓕꓲ ꓟ ꓙꓳ ꓢꓴ ꓗꓪ ꓢ ꓘꓪ ꓠꓲꓽ ꓐꓲ ꓐꓲ ꓪ ꓡꓯꓼ ꓫꓵ ꓟꓳ ꓡ ꓐꓯ ꓕꓽ ꓠꓲ ꓮ ꓡꓲ ꓡꓰ ꓥ ꓜꓽ ꓖꓴ ꓡꓯꓸ ꓗꓪ ꓛꓲ ꓜꓽ ꓖꓴ ꓡꓯꓸ ꓒ ꓗ ꓡ ꓗꓪ ꓛꓲ ꓪꓴꓽ ꓘꓪ ꓟꓶ ꓘꓶꓽ ꓟꓲ ꓕꓽ ꓪꓴꓸ ꓡꓰ ꓖꓲ ꓟꓽ ꓑꓶꓸ ꓪꓴꓸ ꓔ ꓪꓴꓸ ꓔ ꓢꓲ ꓠꓲ ꓕꓲ ꓧꓶꓸ ꓟꓽ ꓔꓴ ꓥ ꓗꓯꓸ ꓢ ꓕꓱ ꓡꓱ ꓛꓱꓽ ꓡꓯꓽ ꓛꓱꓽ ꓡꓱ ꓕꓲ ꓫꓵꓽ ꓪꓴꓸ ꓡꓰ ꓟꓶ ꓡ ꓢꓲ ꓠꓲ ꓕꓱ ꓡꓱ ꓕꓲ ꓖ ꓡ ꓢꓲ ꓠꓽ ꓠꓬꓲ ꓖ ꓫꓵ ꓟꓽ ꓠꓬꓹ ꓪ ꓗꓷ ꓢꓲ ꓥ ꓡꓰ ꓕꓲ ꓧꓶꓸ ꓮꓽ ꓘꓶꓸ ꓔꓶ ꓔꓶ ꓡ ꓗꓹ ꓬꓳ꓿ ꓠꓬꓲ ꓐꓶꓸ ꓙꓳ ꓔꓶ ꓕꓴ ꓡ ꓗꓹ ꓬꓳ꓿ ꓮ ꓡꓲ ꓚꓬ ꓐꓯ ꓕꓽ ꓠꓲ ꓠꓲꓽ ꓟ ꓟꓳꓸ ꓡꓰ ꓞꓽ ꓡ ꓞꓽ ꓡ ꓙꓴ ꓠꓬꓲ ꓠꓴ ꓙꓴ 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 ꓡ ꓠꓴ ꓠꓲ ꓖꓪ ꓔꓳ ꓛꓱꓼ ꓕꓲ ꓫꓵꓽ ꓗ ꓡ ꓖꓴ ꓔꓳ ꓫꓬꓼ ꓗꓴ ꓠꓯ ꓬꓲ ꓚꓬ ꓟꓽ ꓟꓳꓻ ꓟ ꓫꓵ ꓡꓰ꓿ ꓮ ꓡꓲ ꓠꓲ ꓠꓲꓽ ꓐꓯ ꓠꓴ ꓠꓲ ꓞꓳ ꓤ ꓕꓲ ꓫꓵꓽ ꓟꓽ ꓘꓶꓸ ꓙꓴ꓿ ꓮ ꓡꓲ ꓠꓲꓽ ꓟꓲꓽ ꓕꓲ ꓕꓲ ꓟꓽ ꓟ ꓔꓯ ꓧꓪ ꓞꓳ ꓤ ꓘꓶꓸ ꓙꓴ ꓪ ꓠꓴ ꓟ ꓠꓲꓽ ꓟꓲꓽ ꓕꓲ ꓕꓲ ꓫꓵꓽ ꓟ ꓔꓯ ꓮ ꓟ ꓑꓶꓸ ꓓꓴ ꓣꓳ ꓡꓲ ꓢꓴ ꓘꓴꓽ ꓗꓪ ꓧꓶꓸ ꓙꓬ ꓠꓬ ꓐꓲ ꓠꓴ ꓜꓳꓽ ꓕꓲ ꓛꓱ ꓖꓲ ꓕꓽ ꓪꓴꓸ ꓗꓪ ꓪꓴꓸ ꓘꓪ ꓪꓴꓸ ꓘꓹ ꓠꓬ ꓘꓹ ꓖꓴ ꓕꓽ ꓗꓹ ꓟ ꓕꓽ ꓗꓹ ꓪꓴꓸ ꓗꓪ ꓐꓯ ꓠꓲ ꓥꓳ ꓡꓯ꓿ ꓪꓴꓸ ꓡꓰ ꓕꓲ ꓫꓬꓼ ꓫꓵ ꓪꓴꓸ ꓗꓪ ꓖꓲ ꓕꓽ ꓑ ꓣꓳ ꓔꓯ ꓣꓳ ꓬꓲ ꓔꓯ ꓢꓴ ꓦꓲ ꓠꓲ ꓟꓸ ꓓꓴ ꓪ ꓠꓯ ꓪꓴꓸ ꓔꓯ ꓢꓴ ꓡ ꓖꓲ ꓟ ꓦ ꓕꓲ ꓫꓵꓽ ꓔ ꓟ ꓖꓳ ꓫꓵ ꓔ ꓟ ꓐꓯ ꓠꓲ ꓥꓳ ꓡꓯ꓿ ꓟꓽ ꓔ ꓡꓲ ꓔ ꓪ ꓡꓰ ꓪꓴꓸ ꓡꓰ ꓠꓲ ꓟ ꓟꓳꓸ ꓡꓰ ꓙꓳ ꓠꓹ ꓚꓳ ꓩꓴ ꓡꓳ ꓠꓯ ꓪꓴꓸ ꓡꓰ ꓖꓶ ꓥ ꓔꓯ ꓠꓽ ꓠꓬ ꓠꓶꓸ ꓔ ꓕꓽ ꓡꓰ ꓔꓲ ꓪꓴꓽ ꓡ ꓕꓲ ꓠꓬ ꓚꓳ ꓔꓲ ꓮ ꓡꓲ ꓪꓽ ꓠꓬ ꓠꓬꓲ ꓕꓲ ꓫꓵꓽ ꓐꓯ ꓐꓯ ꓡꓰ ꓪꓴꓸ ꓡꓰ ꓕꓲ ꓩꓴ ꓠꓯ ꓕꓲ ꓢꓯꓸ ꓡꓰ ꓥ ꓖꓳ ꓡꓰ ꓠꓲꓹ ꓟ ꓗꓪ ꓢꓯꓼ ꓢꓯꓼ ꓖꓶ ꓟꓽ ꓙꓴ ꓪ ꓠꓯ ꓟꓽ ꓪꓴꓸ ꓕꓽ ꓠꓲ ꓮ ꓐꓽ ꓪꓴꓸ ꓠꓲ ꓖꓶ ꓗ ꓗ ꓔꓲ ꓪꓴꓸ ꓡꓰ ꓮ ꓐꓽ ꓠꓲ ꓖꓶ ꓠꓲꓹ ꓟꓲ ꓠꓬ ꓫꓵꓽ ꓔ ꓐꓯ ꓡꓰ ꓬꓲ ꓕꓲ ꓜꓶꓻ ꓗꓪ ꓖꓶ ꓟꓽ ꓙꓴ ꓠꓬꓲ ꓪꓴꓸ ꓡꓰ ꓠꓲ ꓙꓴ ꓟꓽ ꓛꓵ ꓣꓳ ꓜꓶꓻ ꓔꓯ ꓗꓪ ꓫꓬ ꓢꓴ ꓪꓴ-ꓢ ꓥ ꓐꓯ ꓢꓲ ꓬꓲ ꓠꓲ ꓖꓳ ꓡꓱ ꓐꓯ ꓠꓬꓲ ꓫꓵꓽ ꓥ ꓑꓶꓸ ꓓꓴ ꓮ ꓠꓶ ꓕꓽ ꓡꓰ ꓪꓴꓸ ꓡꓰ ꓠꓲꓹ ꓟ ꓟꓳꓸ ꓟ ꓔꓶ ꓪꓴꓽ ꓡ ꓞꓲ ꓕꓽ ꓠꓲ ꓥ ꓔꓯ ꓖꓳ ꓡꓱ ꓟꓽ ꓙꓴ꓿ ꓮ ꓡꓲ ꓠꓲ ꓮ ꓐ ꓧꓶꓸ ꓙꓬ ꓬꓲ ꓪꓽ ꓠꓬꓲ ꓟ ꓟꓵꓽ ꓗꓪ ꓠꓻ ꓫꓵ ꓓꓵꓽ ꓠꓻ ꓡꓴ ꓢꓲ ꓠꓲ ꓡꓰ ꓠꓲꓽ ꓠꓲ ꓘꓶꓻ ꓡ ꓪ ꓠꓻ ꓓꓵꓽ ꓠꓻ ꓡ ꓢꓲ ꓪꓴꓸ ꓓꓵ ꓡꓱꓸ ꓖꓴ ꓫꓴ ꓞꓱ ꓡꓱꓸ ꓖꓴ ꓫꓴ ꓔ ꓢꓲ ꓮ ꓡꓲ ꓟ ꓡꓰ ꓚꓳ ꓬꓲ ꓪꓽ ꓘꓹ ꓖꓰ ꓟꓽ ꓑꓶꓸ ꓢꓲ ꓕꓲ ꓚꓳ ꓣꓳ ꓫꓵꓽ ꓕꓲ ꓕꓲ ꓘꓹ ꓗꓪ ꓬꓲ ꓠꓽ ꓠꓲ ꓕꓲ ꓟꓽ ꓟ ꓖꓪ ꓢꓲ ꓚꓳ ꓐꓯ ꓖꓰ ꓐꓯ ꓮ ꓡꓲ ꓗꓪ ꓟꓲ ꓬꓰ-ꓢꓴ ꓐꓰ ꓥꓪ ꓙꓰ ꓑꓶꓸ ꓡꓳ ꓐꓯ ꓢꓲ ꓓꓳꓹ ꓟꓴ ꓖꓪ ꓕꓲ ꓛꓱ ꓙꓳ ꓥ ꓡꓯ꓿ ꓳ ꓟ ꓖꓪ ꓢꓲ ꓠꓲ ꓬꓲ ꓡꓰ ꓖꓰ ꓢꓲ ꓠꓲ ꓪꓴꓸ ꓘꓴ ꓖꓰ ꓢꓲ ꓪꓽ ꓘꓴ ꓙꓽ ꓬꓲ ꓪꓴꓸ ꓘꓴ ꓪꓴꓸ ꓧꓶ ꓕꓲ ꓠꓽ ꓛꓲ ꓪꓴꓸ ꓡꓰ ꓠꓬꓹ ꓢꓲ ꓠꓲ ꓬꓲ ꓡ ꓡꓳ ꓫꓵ ꓬꓲ ꓔꓯ ꓮ ꓡꓯ ꓡꓰ ꓮ ꓫꓵ ꓡꓰ ꓠꓻ ꓟꓲ ꓟꓽ ꓚꓲ ꓡ ꓪꓴꓸ ꓐꓯ ꓠꓬ ꓬꓲ ꓪꓴꓸ ꓢꓲ ꓠꓲ ꓪꓴ-ꓢ ꓠꓲ ꓠꓬ ꓒꓴ ꓒꓴ ꓓꓰ ꓪꓴꓸ ꓡꓰ ꓬꓲ ꓙ ꓐ ꓪꓴꓸ ꓡꓰ ꓐ ꓡꓳ ꓫꓵ ꓕꓲ ꓣꓳ ꓪꓴꓸ ꓓꓳ ꓪꓴꓸ ꓘꓴ ꓟ ꓗꓪ ꓡꓰ ꓐꓯ ꓠꓬ ꓐꓯ ꓔ ꓪꓴꓸ ꓓꓳ ꓟꓴ ꓟꓴ ꓖꓪ ꓪꓴꓸ ꓛꓱ ꓗꓪ ꓐꓯ ꓐꓯ ꓠꓬ ꓣꓳ ꓬꓲ ꓔ ꓠꓬ ꓡꓰ ꓬꓲ ꓠꓽ ꓟꓽ ꓬꓲ ꓔ ꓟ ꓥꓳ ꓥ ꓡꓯ꓿ ꓣꓳ ꓟꓶ ꓗꓹ ꓠꓬ ꓡꓰ ꓮ ꓡꓲ ꓫꓵ ꓗꓪ ꓙꓲ ꓓꓳ ꓟꓶ ꓗꓹ ꓠꓬ ꓐꓯ ꓡꓰ ꓬꓲ ꓟꓽ ꓟꓶ ꓟꓶ ꓡꓳꓸ ꓙ ꓠꓬ ꓙꓳ꓿ ꓪꓴꓸ ꓓꓳ ꓪꓴꓸ ꓠꓬꓲ ꓐꓯ ꓕꓽ ꓪꓴꓸ ꓠꓬꓲ ꓗꓪ ꓛꓲ ꓐꓯ ꓕꓽ ꓠꓬꓲ ꓛꓲ ꓠꓲꓹ ꓪꓴꓽ ꓓꓴ ꓙꓳ ꓕꓲ ꓧꓪ ꓣꓳ ꓕꓲ ꓟ ꓔꓴ ꓟꓵ ꓥ ꓠꓬꓲ ꓕꓲ ꓟ ꓔꓴ ꓙꓳ ꓙꓳ ꓔꓳ ꓫꓵ ꓗꓪ ꓦꓬꓼ ꓠꓬꓲ ꓗꓴꓸ ꓠꓬ ꓟ ꓦꓬꓼ ꓠꓬꓲ ꓪꓴꓸ ꓡꓲ ꓫꓵ ꓔꓯ ꓓꓵꓽ ꓙ ꓛꓲ ꓕꓽ ꓠꓬꓲ ꓛꓲ ꓠꓲꓹ ꓟ ꓪꓴꓽ ꓓꓴ ꓙꓳ ꓥ ꓡꓯ꓿ ꓪꓴꓸ ꓓꓳ ꓠꓲꓹ ꓪꓴꓸ ꓑꓶꓸ ꓓꓴ ꓠꓲꓽ ꓕꓲ ꓟ ꓓ ꓘꓶꓸ ꓠꓲꓽ ꓦ ꓠꓲꓽ ꓐꓯ ꓠꓴ ꓟ ꓓ ꓘꓶꓸ ꓙꓳ ꓠꓴ ꓟ ꓔꓯ ꓠꓽ ꓠꓲ ꓳ' ꓟ ꓓꓵꓽ ꓢꓲ ꓗꓪ ꓖꓶ ꓢꓲ ꓒꓽ ꓬꓰ-ꓢꓴ ꓠꓽ ꓠꓲ ꓙꓵꓽ ꓪ ꓙꓳ ꓠꓬ ꓐꓷ꓿ ꓮ ꓡꓲ ꓥ ꓪ ꓕꓯ ꓠꓲ ꓘꓹ ꓒꓵꓽ ꓠꓴ ꓕꓲ ꓠꓬꓲ ꓙꓳ ꓠꓽ ꓢꓲ ꓒꓽ ꓬꓰ-ꓢꓴ ꓖꓰ ꓝꓮꓲ ꓐꓷ꓿ ꓜꓲꓼ ꓓꓴ ꓟ ꓖꓪ ꓜꓲꓼ ꓕꓽ ꓠꓲ ꓖꓪ ꓠꓲꓽ ꓦ ꓠꓲ ꓘꓶꓻ ꓡꓶꓽ ꓠꓬ ꓢꓴ ꓠꓲꓽ ꓓꓵꓽ ꓢꓴ ꓟ ꓠꓲ ꓞꓳ ꓠꓲꓽ ꓟ ꓠꓲ ꓪꓸ ꓪ ꓘꓴ ꓔꓴ ꓡ ꓠ ꓞꓳ ꓤ ꓟ ꓔꓯ ꓪꓴꓸ ꓡꓰ ꓬꓰ ꓢꓲ ꓠꓲ ꓘꓴ ꓔꓴ ꓡ ꓪ ꓐꓯ꓿ ꓠꓴ ꓠꓽ ꓠꓲ ꓪꓴ-ꓢ ꓬꓰ ꓐꓰ ꓥ ꓪ ꓠꓴ ꓮ ꓠꓴ ꓕꓲ ꓗꓪ ꓮꓸ ꓫꓵ ꓬꓰ ꓠꓽ ꓪ ꓐꓱ ꓡ ꓥ ꓐꓯ ꓠꓲ ꓪꓸ ꓤ ꓪ ꓟꓶ ꓬꓲ ꓙꓵꓹ ꓟꓽ ꓛꓵꓽ ꓕꓽ ꓐꓯ ꓠꓲ ꓥ ꓡꓯ ꓟꓶ ꓝꓲ ꓐꓯ ꓠꓲ ꓡ ꓥ ꓐꓯ ꓠꓲ ꓪꓸ ꓤ ꓪ ꓙꓳ ꓙꓳ ꓘꓴ ꓩꓴ ꓡꓳ ꓐꓯ꓿ ꓪ ꓕꓽ ꓠꓲ ꓢꓲ ꓒꓽ ꓬꓰ-ꓢꓴ ꓠꓲ ꓠꓲꓽ ꓦ ꓠꓲꓽ ꓪꓴꓸ ꓕꓲ ꓟꓽ ꓪ ꓠꓲ ꓠꓴ ꓗꓪ ꓙꓳ ꓓꓳ ꓐꓯ ꓢꓲ ꓠꓲ ꓢꓲ ꓒꓽ ꓬꓰ-ꓢꓴ ꓕꓲ ꓘꓶꓽ ꓐꓯ ꓩꓴ ꓡ ꓕꓽ ꓠꓲ ꓕꓲ ꓟꓬ ꓝꓲꓸ ꓗꓪ ꓡꓰ ꓓꓳ ꓖꓶ ꓐꓯ ꓕꓲ ꓢꓯꓸ ꓗꓷ ꓗꓪ ꓬꓲ ꓙꓵꓻ ꓡꓰ ꓟꓽ ꓪ ꓐꓷ ꓐꓷ꓿ ꓕꓲ ꓘꓶꓽ ꓐꓯ ꓩꓴ ꓡ ꓓꓳ ꓢꓲ ꓠꓲ ꓞꓳ ꓤ ꓪ ꓣꓳ ꓟ ꓙꓳ ꓟꓲ ꓠꓯ ꓗꓴꓷꓼ ꓦꓯꓻ ꓓꓳ ꓡꓳ ꓐꓯ꓿ ꓦꓯꓻ ꓢ ꓜꓽ ꓪ ꓡꓰ ꓫꓬꓻ ꓡꓳ ꓐꓯ꓿ ꓪ ꓠꓽ ꓠꓲ ꓪꓴꓸ ꓟ ꓡꓰ ꓔꓲ ꓗꓪ ꓬꓲꓻ ꓡꓴꓽ ꓐꓱ ꓘꓶꓽ ꓖꓯ-ꓠꓯ-ꓢ-ꓣꓲ ꓐꓯ ꓢꓲ ꓠꓲ ꓬꓲꓻ ꓡꓴꓽ ꓐꓱ ꓘꓶꓽ ꓒ ꓗꓪ ꓙꓳ ꓥꓪ ꓗꓳ ꓕꓲ ꓫꓬꓹ ꓗꓳ ꓬꓲ ꓕꓽ ꓠꓲꓽ ꓦ ꓠꓲ ꓘꓶꓻ ꓡꓶꓽ ꓠꓬꓲ ꓣꓳ ꓫꓵꓽ ꓠꓬꓲ ꓪ ꓡꓲ ꓜꓴ ꓐꓬ ꓠꓬꓲ ꓢꓴ ꓟ ꓖꓶ ꓪꓴꓸ ꓡꓰ ꓗꓹ ꓣꓳ ꓐꓯ ꓥ ꓡꓯ꓿ ꓪꓴꓸ ꓟ ꓖꓶ ꓜꓲꓽ ꓡ ꓢꓲ ꓠꓲ ꓪꓽ ꓜꓽ ꓪ ꓗꓹ ꓡ ꓢꓲ ꓢꓲ ꓒꓽ ꓬꓰ-ꓢꓴ ꓠꓲ ꓖꓼ ꓩꓴ ꓕꓽ ꓠꓲ ꓦ ꓟꓳ ꓕꓲ ꓟꓳ ꓠꓲ ꓖꓪ ꓣꓱꓽ ꓜꓲꓽ ꓟ ꓚ ꓔꓶ ꓓꓵꓽ ꓣꓳ ꓐꓯ ꓠꓴ꓿ ꓪꓴꓸ ꓠꓽ ꓠꓲ ꓢꓲ ꓒꓽ ꓬꓰ-ꓢꓴ ꓐꓯ ꓘꓶꓽ ꓟ ꓗꓪ ꓠꓽ ꓠꓲ ꓔꓯ ꓟ ꓠꓽ ꓠꓲ ꓠꓲꓽ ꓦ ꓟ ꓠꓬꓲ ꓛꓲ ꓪꓽ ꓠꓬꓲ ꓫꓬꓹ ꓠꓬꓲ ꓦ ꓜꓴ ꓛꓲ ꓙꓳ ꓫꓬꓼ ꓐꓯ ꓡꓰ ꓥ ꓠꓴ ꓠꓲꓹ ꓜꓴ ꓥ ꓪ ꓪꓴꓸ ꓡꓰ ꓐꓱ ꓫꓬꓼ ꓪꓴꓸ ꓗꓪ ꓟ ꓗꓪ ꓥ ꓡꓯ꓿ ꓬꓲ ꓜꓴ ꓥ ꓡ ꓐꓯ ꓖꓶ ꓠꓲꓽ ꓦ ꓜꓴ ꓡꓲ ꓫꓵꓽ ꓪ ꓠꓬꓲ ꓫꓬꓼ ꓐꓯ ꓡꓰ ꓢꓲ ꓒꓽ ꓬꓰ-ꓢꓴ ꓐꓯ ꓘꓶꓽ ꓟ ꓓꓰ ꓠꓽ ꓠꓲ ꓕꓲ ꓘꓶꓽ ꓓꓳ ꓡ ꓕꓽ ꓠꓽ ꓠꓲ ꓗꓪ ꓔ ꓪꓴꓸ ꓡꓰ ꓓꓳ ꓣꓱ ꓫꓵꓽ ꓥ ꓪ꓿ ꓪꓴꓸ ꓠꓽ ꓠꓲ ꓙꓵꓽ ꓪ ꓟ ꓠꓽ ꓠꓲ ꓮ ꓔ ꓠꓲ ꓬꓲ ꓠꓯꓸꓼ ꓗꓪ ꓕꓲ ꓡꓴꓸ ꓡꓴꓸ ꓟꓯꓻ ꓠꓬꓲ ꓟ ꓑꓶꓸ ꓓꓴ ꓪꓴꓸ ꓡꓰ ꓥ ꓪ ꓟꓳ꓿ ꓪꓴꓸ ꓟ ꓢꓲ ꓒꓽ ꓡꓴꓽ ꓘꓹ ꓕꓳ 4 ꓕꓱ 31 ꓝꓲ ꓗꓪ ꓚꓳ ꓐꓳ ꓛꓴ ꓕꓽ ꓣꓳ ꓟ ꓚ ꓠꓹ ꓓꓴ ꓟ ꓥꓳ꓿ ꓪꓴꓸ ꓡꓰ ꓥ ꓕꓽ ꓠꓽ ꓠꓲ ꓟꓲ ꓟꓲ ꓕꓲ ꓡꓲ ꓟ ꓔꓯ ꓗꓪ ꓚꓳ ꓣꓳ ꓚ ꓪ ꓕꓽ ꓠꓲ ꓠꓲꓽ ꓦ ꓗꓪ ꓚꓳ ꓘꓶꓻ ꓡꓶꓽ ꓫꓵꓽ ꓥ ꓠꓬ ꓠꓲꓽ ꓢꓯꓼ ꓗꓪ ꓚꓳ ꓕꓲ ꓡꓲ ꓣꓳ ꓔꓯ ꓕꓲ ꓡꓲ ꓗ ꓡ ꓓꓴ ꓥ ꓖꓳ ꓡꓱ ꓗ ꓡ ꓓꓴ ꓥ ꓐꓱ ꓫꓵꓽ ꓗꓪ ꓣꓳ ꓙꓴ ꓛꓲ ꓐꓷ ꓐꓯ ꓕꓽ ꓠꓲ ꓣꓳ ꓙꓴ ꓖꓶ ꓙꓴ ꓛꓲ ꓖꓶ ꓟ ꓥ ꓐꓷ ꓟ ꓥ꓿ ꓣꓳ ꓐꓲ ꓕꓲ ꓪꓽ ꓢꓯꓸ ꓬꓰ ꓢꓴ ꓟ ꓠꓽ ꓠꓲ ꓪꓴꓸ ꓡꓱ ꓫꓵꓽ ꓟ ꓙꓲ ꓟ ꓔꓯ ꓗꓪ ꓫꓵꓽ ꓠꓬꓲ ꓢꓴ ꓟ ꓙꓲ ꓪꓽ ꓟꓯꓻ ꓢꓴ ꓟ ꓬꓲ ꓢꓲ ꓒꓽ ꓟ ꓔꓯ ꓣꓳ ꓚ ꓠꓬꓲ ꓕꓯ ꓠꓽ ꓠꓲ ꓪꓴꓸ ꓡꓱ ꓮꓸ ꓫꓵ ꓘꓶꓻ ꓡꓶꓽ ꓟꓽ ꓓ ꓬꓰ ꓐꓷ ꓐꓯ ꓠꓴ ꓟ ꓳ ꓒ ꓟꓲ ꓫꓵ ꓕꓲ ꓣꓳ ꓠꓽ ꓠꓲ ꓕꓲ ꓙꓳ ꓕꓽ ꓮ ꓢ ꓘꓹ ꓡꓰ ꓡꓳ ꓐꓯ ꓧꓶ ꓙꓰ ꓕꓽ ꓮ ꓟꓶ ꓬꓲ ꓫꓴ ꓬꓲ ꓦ ꓘꓳ ꓡꓳ ꓡ ꓢꓲ ꓕꓲ ꓫꓴ ꓥ ꓠꓴ ꓳ ꓒ ꓳ ꓣꓳ ꓟ ꓠꓽ ꓠꓲ ꓮ ꓢ ꓘꓹ ꓗꓪ ꓡ ꓕꓽ ꓠꓽ ꓠꓲ ꓕꓲ ꓗꓪ ꓖꓽ ꓓꓰ ꓕꓲ ꓛꓱ ꓕꓲ ꓡꓳ ꓟꓲ ꓟꓲ ꓕꓲ ꓛꓱ ꓳ ꓕꓽ ꓠꓲ ꓮ ꓡꓲ ꓥ ꓪ ꓕꓽ ꓠꓲ ꓕꓲ ꓦꓯ ꓬꓲ ꓔ ꓠꓬꓲ ꓕꓽ ꓠꓽ ꓠꓲ ꓗꓴ ꓢ ꓞꓳ ꓦꓬ ꓳ ꓬꓲ ꓔ ꓠꓬꓲ ꓡꓰ ꓞꓳ ꓦꓬꓼ ꓬꓲ ꓢꓲ ꓒꓽ ꓟ ꓠꓲ ꓬꓲ ꓪꓽ ꓬꓲ ꓢꓲ ꓒꓽ ꓬꓲ ꓗꓷ ꓠꓬꓲ ꓔ ꓠꓬꓲ ꓢꓴ ꓟ ꓠꓽ ꓠꓲ ꓠꓱꓸ ꓐꓯ ꓕꓲ ꓣꓳ ꓔ ꓠꓬꓲ ꓐꓯ꓿ ꓮ ꓠꓽ ꓠꓲ ꓠꓱꓸ ꓐꓯ ꓕꓲ ꓗꓪ ꓗꓪ ꓔ ꓠꓬꓲ ꓪ ꓠꓯ꓿ ꓮ ꓠꓽ ꓦꓲ ꓢꓲ ꓒꓽ ꓟ ꓠꓲ ꓟꓳꓻ ꓠꓴ ꓟ ꓠꓽ ꓠꓲ ꓳ ꓒ ꓚ ꓗꓳ ꓕꓴ ꓗꓳ ꓕꓴ ꓔ ꓢ ꓙꓳ ꓛꓬ ꓳ ꓫꓵ ꓮ ꓘꓶ ꓟꓳꓻ ꓠꓬꓲ ꓳ ꓡꓱ ꓗ ꓠꓬꓲ ꓛꓬ ꓡꓰ ꓳ ꓒ ꓚ ꓗꓹ ꓛꓲ ꓟ ꓗꓪ ꓟ ꓛꓬ ꓕꓽ ꓦꓲ ꓘꓪ ꓡ ꓦꓲ ꓘꓪ ꓡ ꓞꓰꓻ ꓠꓲ ꓦ ꓙꓳ ꓟ ꓠꓽ ꓠꓲ ꓕ ꓢ ꓔꓲ ꓫꓵ ꓟ ꓗꓪ ꓙꓳ ꓞꓰꓻ ꓬꓰ ꓳ ꓡꓱ ꓞꓰꓻ ꓬꓲ ꓟꓳꓻ ꓬꓰ ꓳ ꓢꓲ ꓠꓲ ꓠꓯ ꓠꓯ ꓔꓴ ꓪ ꓢꓲ ꓠꓲ ꓦꓲ ꓢꓲ ꓒꓽ ꓠꓹ ꓠꓹ ꓗ ꓛꓳ ꓠꓴ ꓚ ꓟꓲ ꓟꓬ ꓕꓲ ꓦꓯ ꓛꓬ ꓟ ꓳ ꓡꓱ ꓖꓶ ꓠꓴ ꓔꓯ ꓠꓴ ꓚ ꓟ ꓛꓬ ꓔꓳ ꓚꓬ ꓖꓪ ꓔꓱ ꓙꓱ ꓖꓪ ꓕ ꓐꓳ ꓡꓰ ꓡ ꓬꓰ ꓔꓱ ꓐꓯ ꓠꓲ ꓥꓳ ꓡꓯ꓿ ꓳ ꓡꓱ ꓫꓵ ꓐꓯ ꓐꓯ꓿ ꓳ ꓢꓲ ꓠꓲ ꓳ ꓡꓱ ꓠꓲ ꓮ ꓡꓱ ꓫꓵ ꓕꓲ ꓣꓳ ꓗꓷ ꓠꓴ ꓛꓳ ꓜꓯ ꓐꓳ ꓟ ꓳ ꓡꓱ ꓫꓵ ꓳ ꓡꓱ ꓠꓲ ꓳ ꓬꓰ ꓟ ꓐꓯ ꓠꓲ ꓳ ꓐꓯ ꓩꓴ ꓡꓳ ꓐꓯ꓿ ꓮ ꓡ ꓠꓲ ꓳ ꓒ ꓖꓶ ꓓꓵꓽ ꓙ ꓛꓲ ꓡ ꓠꓴ ꓠꓯ ꓮ ꓐꓶ ꓳ ꓡꓯ ꓐꓯ ꓥ ꓥ ꓟꓲ ꓟꓶ ꓘꓶ ꓟ ꓪꓽ ꓟ ꓘꓴ ꓘꓴ ꓔꓲ ꓔ ꓠꓬꓲ ꓐꓯ ꓥ ꓒ ꓫꓵ ꓫꓵ ꓡ ꓥ ꓗꓹ ꓪꓽ ꓘꓴ ꓔꓲ ꓔ ꓠꓬꓲ ꓠꓴ ꓠꓲ ꓪꓴ-ꓢ ꓪꓽ ꓠꓬꓲ ꓟ ꓠꓲ ꓥ ꓔꓯ ꓡꓳꓸ ꓙ ꓠꓬꓲ ꓠꓴ ꓠꓯ ꓮ ꓡꓲ ꓫꓵ ꓬꓲ ꓡ ꓡꓲ ꓥ ꓔꓯ ꓥꓳ ꓡꓯ ꓮ ꓡꓲ ꓟ ꓗꓷ ꓣꓳ ꓐꓯ ꓐꓯ ꓠꓴ ꓳ ꓒ ꓪꓴ ꓡꓰ ꓓꓵꓽ ꓙ ꓛꓲ ꓓꓴ ꓙꓳ ꓣꓳ ꓐꓯ꓿ ꓳ ꓡꓰ ꓥ ꓟ ꓑꓶꓸ ꓓꓴ ꓠꓲ ꓠꓯ ꓢꓴ ꓒ ꓪꓴ-ꓢ ꓬꓲ ꓪꓽ ꓠꓬꓲ ꓟ ꓠꓲ ꓟꓬ ꓙꓲ ꓔꓯ ꓖꓶ ꓧꓪ ꓢꓴ ꓟ ꓳ ꓡꓱ ꓫꓵ ꓟ ꓣꓳ ꓐꓰ ꓕꓲ ꓪꓽ ꓠꓬꓲ ꓢꓲ ꓠꓲ ꓔꓲ ꓣꓱꓽ ꓠꓬꓲ ꓟ ꓑꓶꓸ ꓓꓴ ꓠꓲ ꓠꓲ ꓣꓳ ꓕꓲ ꓢꓯꓸ ꓖꓶ ꓙꓰ ꓫꓸ ꓛꓲ ꓣꓳ ꓫꓵ ꓖꓶ ꓟꓽ ꓗꓷ ꓬꓰ ꓐꓷ꓿ ꓮ ꓕꓯ ꓠꓲ ꓕꓲ ꓘꓴ ꓗꓪ ꓠꓱꓸ ꓐꓯ ꓕꓲ ꓫꓵ ꓗꓪ ꓣꓳ ꓮꓽ ꓘꓶꓸ ꓙꓰ ꓫꓸ ꓓꓳ ꓙꓰ ꓕꓲ ꓫꓵ ꓙꓳ ꓠꓲꓽ ꓟ ꓓꓰꓽ ꓢꓲ ꓗꓪ ꓙꓰ ꓫꓸ ꓓꓳ ꓙꓰ ꓕꓲ ꓫꓵ ꓟ ꓠꓲ ꓮ ꓣꓳ ꓫꓵꓻ ꓡ ꓓꓴ ꓔꓯ ꓥꓳ ꓡꓯ꓿ ꓟꓲ ꓠꓯ ꓞꓳ ꓤ ꓠꓲ ꓛꓱꓽ ꓧ ꓡ ꓢꓴ ꓪ ꓙꓰ ꓠꓲ ꓫꓵꓻ ꓚꓰꓼ ꓓꓴ ꓟ ꓑꓶꓸ ꓓꓴ ꓠꓲ ꓠꓲ ꓫꓵꓻ ꓓꓴ ꓕꓲ ꓕꓲ ꓟꓽ ꓪ ꓓꓽ ꓘꓶꓸ ꓙꓰ ꓫꓸ ꓓ ꓡꓲ ꓟ ꓕꓲ ꓟꓽ ꓪ꓿ ꓙꓰ ꓫꓸ ꓟꓽ ꓙꓰ ꓫꓸ ꓢꓴ ꓟꓽ ꓠꓬꓲ ꓐꓷ ꓥꓳ꓿ ꓮ ꓥ ꓮ ꓫꓵ ꓮ ꓡꓲ ꓔ ꓡꓲ ꓐꓯ ꓠꓲ ꓐꓯ ꓡ ꓐꓯ ꓖꓶ ꓬꓲ ꓚꓬ ꓟ ꓛꓲ ꓡ ꓕꓽ ꓗꓹ ꓠꓲ ꓙꓰ ꓫꓸ ꓡ ꓥꓳ ꓟ꓿ ꓮ ꓕꓯ ꓟꓲ ꓜꓶꓻ ꓕꓲ ꓟꓽ ꓟ ꓕꓲ ꓡꓳ ꓡ ꓟ ꓑꓶꓸ ꓓꓴ ꓥ ꓡꓯ꓿ ꓳ ꓡꓱ ꓖꓶ ꓬꓲꓼ ꓤ ꓠꓬꓲ ꓤ ꓐꓴ ꓫꓵꓻ ꓓꓴ ꓕꓲ ꓕꓲ ꓟꓽ ꓟ ꓔꓯ ꓖꓶ ꓙꓰ ꓫꓸ ꓟꓽ ꓛꓲ ꓓꓴ ꓟ ꓫꓵꓻ ꓓꓴ ꓕꓲ ꓕꓲ ꓟꓽ ꓟ ꓡꓰ ꓫꓸ ꓫꓵꓻ ꓜꓲ ꓒ ꓮꓽ ꓙꓵ ꓟ ꓡꓰ ꓫꓸ ꓗꓪ ꓫꓵ ꓢꓴ ꓟ ꓳ ꓟ ꓖꓶ ꓣꓳ ꓢꓲ ꓒ ꓬꓰ-ꓢꓴ ꓕꓲ ꓗꓹ ꓐꓷ꓿ ꓫꓵꓻ ꓓꓴ ꓕꓲ ꓟꓽ ꓟꓲ ꓙꓬ ꓗꓪ ꓠꓽ ꓠꓲ ꓕꓲ ꓢꓯꓸ ꓡꓰ ꓬꓲ ꓚꓲ ꓛꓬ ꓠꓽ ꓠꓲ ꓡꓯꓼ ꓡꓰ ꓟꓽ ꓢꓪꓽ ꓠꓬꓲ ꓫꓵ ꓗꓹ ꓐꓷ꓿ ꓬꓲ ꓠꓲ ꓐꓯ ꓠꓴ ꓬꓲ ꓟꓶ ꓠꓬꓲ ꓫꓵ ꓬꓲ ꓟꓶ ꓠꓬꓲ ꓙꓰ ꓡꓰ ꓢꓪꓽ ꓠꓬꓲ ꓗꓪ ꓳ ꓟ ꓑꓶꓸ ꓓꓴ ꓬꓳ-ꓦ ꓕꓳ 11 ꓕꓱ 38 ꓝꓲ ꓗꓪ ꓙꓳ 43 ꓝꓲ ꓗꓪ ꓓꓶ ꓛꓳ ꓕꓽ ꓠꓽ ꓠꓲ ꓕꓲ ꓙꓳ ꓠꓽ ꓠꓲ ꓬꓰ-ꓢꓴ ꓛꓳꓽ ꓒꓯꓹ ꓮꓽ ꓘꓶꓸ ꓠꓲꓹ ꓠꓵ ꓢꓴ ꓡ-ꓢ-ꓣꓴ ꓐꓱ-ꓕ-ꓠꓲ ꓠꓬꓲ ꓢꓴ ꓟ ꓠꓽ ꓠꓲ ꓫꓵꓻ ꓐꓷ꓾ ꓐꓯ-ꓕ-ꓠꓲ ꓗꓪ ꓠꓬꓲ ꓢꓴ ꓟ ꓐꓱ ꓕꓽ ꓠꓲꓹ ꓘꓹ ꓟ ꓠꓬꓲ ꓘꓹ ꓟ ꓐꓱ ꓕꓽ ꓠꓲꓹ ꓘꓹ ꓗꓪ ꓡ-ꓢ-ꓣꓴ ꓐꓱ ꓔꓯ ꓟ ꓠꓬ ꓟ ꓥ ꓟ ꓒ ꓠꓬ ꓡ-ꓢ-ꓣꓴ ꓕꓽ ꓟꓲ ꓡꓰ ꓟ ꓙꓬ ꓫꓸ ꓫꓸ ꓔ ꓡꓰ ꓟ ꓐꓱ ꓕꓽ ꓠꓲꓹ ꓘꓹ ꓟ ꓗꓪ ꓐꓱ ꓕꓽ ꓠꓬꓲ ꓟ ꓥ ꓡꓯ ꓖꓴ ꓡꓰ ꓐꓱ ꓕꓽ ꓠꓲꓹ ꓟ ꓠꓬ ꓙꓲ-ꓣꓴ-ꓢ-ꓡꓰ ꓗꓪ ꓛꓳ ꓡ ꓠꓹ ꓡꓰ ꓠꓬꓲ ꓙꓲ ꓛꓲ ꓙ ꓖꓴ ꓫꓵ ꓕꓲ ꓘꓹ ꓗꓪ ꓪꓴꓸ ꓡꓰ ꓫꓵ ꓕꓲ ꓟꓵ ꓗꓪ ꓠꓬꓲ ꓫꓵ ꓥ ꓪ꓿ ꓮ ꓕꓽ ꓠꓲ ꓪꓴꓸ ꓘꓴ ꓗꓪ ꓠꓽ ꓠꓲ ꓡ-ꓢ-ꓣꓴ ꓕꓲ ꓕꓲ ꓣꓳ ꓟ ꓪꓴꓸ ꓡꓰ ꓫꓵꓽ ꓐꓷ ꓠꓽ ꓢꓲ ꓠꓲ ꓢꓲ ꓒꓽ ꓬꓰ-ꓢꓴ ꓪꓴꓸ ꓠꓽ ꓠꓲ ꓗꓪ ꓠꓬꓲꓽ ꓠꓬꓲ ꓙ ꓖꓴ ꓛꓲ ꓐꓽ ꓗꓪ ꓠꓬꓲ ꓐꓷ ꓕꓽ ꓠꓽ ꓠꓲ ꓪꓴꓸ ꓡꓰ ꓖꓶ ꓬꓲ ꓫꓵꓻ ꓠꓴ ꓟ ꓢꓷꓸ ꓓꓻ ꓟ ꓑꓶꓸ ꓓꓴ ꓛꓳꓽ ꓒꓯꓹ ꓟ ꓬꓲ ꓬꓲ ꓟꓶ ꓠꓬ ꓣꓳ ꓛꓳꓽ ꓒꓯꓹ ꓟ ꓔꓯ ꓡꓵ ꓔꓴ ꓠꓽ ꓔ ꓥ ꓐꓯ ꓢꓲ ꓬꓲ ꓛꓳꓽ ꓒꓯꓹ ꓔꓯ ꓪꓴꓸ ꓐꓯ ꓧꓳ ꓠꓴ ꓟ ꓥ꓿ ꓪꓴꓸ ꓠꓽ ꓠꓲ ꓪꓴꓸ ꓑꓶꓸ ꓓꓴ ꓢꓲ ꓒꓽ ꓬꓰ-ꓢꓴ ꓔꓯ ꓘꓴ ꓢꓴ ꓓꓶ ꓡ ꓕꓽ ꓗꓳ ꓐꓳ ꓖꓲ ꓢꓲ ꓠꓲ ꓗꓪ ꓛꓲ ꓕꓽ ꓠꓽ ꓠꓲ ꓟꓽ-ꓕ ꓟ ꓔꓶ ꓤ ꓡꓳ ꓐꓯ ꓟ ꓥ꓿ ꓪꓴꓸ ꓠꓽ ꓠꓲ ꓢꓲ ꓒꓽ ꓬꓰ-ꓢꓴ ꓠꓲ ꓗꓪ 23 ꓝꓲ ꓠꓲ 21 ꓠꓲ 23 ꓝꓲ ꓟ ꓗꓪ ꓠꓹ ꓕꓽ ꓠꓲ ꓢꓲ ꓒꓽ ꓬꓰ-ꓢꓴ ꓠꓲ ꓐꓯ ꓓꓴ ꓠꓲ ꓠꓴ ꓠꓬꓲ ꓤ ꓟ ꓠꓽ ꓠꓲ ꓧꓪ ꓛꓲ ꓡ ꓥ꓾ ꓧꓪ ꓛꓲ ꓡ ꓥ꓾ ꓔꓴ ꓡ ꓥ ꓐꓯ ꓓꓴ ꓘꓶꓽ ꓥ ꓡꓯ꓿ ꓪꓴꓸ ꓠꓽ ꓠꓲ ꓢ ꓢ ꓤ ꓪꓴꓸ ꓡꓰ ꓢ ꓢ ꓤ ꓪꓴꓸ ꓡꓰ ꓐꓯ ꓡꓳ ꓐꓯ꓾ ꓢ ꓢ ꓐꓯ ꓡꓳ ꓕꓯ ꓖꓳ ꓢ ꓟ ꓚ ꓡꓰ ꓟ ꓚ ꓪꓴꓸ ꓢꓳ꓿ ꓮ ꓐꓶ ꓟ ꓗꓪ ꓟꓶ ꓡꓳ ꓬꓰ ꓟ ꓦꓬꓼ ꓠꓬꓲ ꓟ ꓢꓯꓼ ꓡ ꓠꓴ ꓟ ꓥ ꓠꓯ ꓐꓯ ꓠꓴ ꓟ ꓡꓰ ꓬꓲ ꓠꓲ ꓗꓪ ꓟ ꓡꓰ ꓢꓲ ꓐꓯ ꓠꓬ ꓪꓴꓸ ꓡꓰ ꓡ ꓐꓯ ꓖꓶ ꓢꓲ ꓒꓽ ꓬꓰ-ꓢꓴ ꓠꓲ ꓐꓯ ꓠꓴ ꓠꓲ ꓦ ꓑ ꓓꓰ ꓢꓯꓼ ꓡ ꓝꓲ ꓠ ꓥ ꓐꓯ ꓠꓴ꓿ ꓪꓴꓸ ꓠꓽ ꓠꓲ ꓪꓴꓸ ꓠꓬꓲ ꓛꓲ ꓠꓲꓹ ꓪꓴꓽ ꓪꓴꓽ ꓐꓯ ꓐ ꓡ ꓓꓴ ꓪꓴꓸ ꓠꓬꓲ ꓛꓲ ꓙꓲ ꓪꓽ ꓙꓳ ꓙꓳ ꓐꓯ ꓐ ꓡ ꓓꓴ ꓟ ꓠꓲ ꓫꓵꓻ ꓢꓲ ꓒꓽ ꓟ ꓫꓵꓻ ꓓꓴ ꓕꓲ ꓟ ꓟ ꓡꓰ ꓧꓪ ꓡꓰ ꓢꓲ ꓢꓲ ꓒꓽ ꓟ ꓫꓵꓻ ꓓꓴ ꓕꓲ ꓟ ꓟ ꓡꓰ ꓗꓪ ꓫꓵꓽ ꓠꓬꓹ ꓓꓴ ꓟ ꓞꓳ ꓤ ꓧꓪ ꓗꓳ ꓓꓴ ꓕꓲ ꓟ ꓟ ꓫꓵꓻ ꓓꓴ ꓕꓲ ꓟ ꓟ ꓡꓰ ꓗꓪ ꓫꓬ ꓢꓴ ꓟ ꓬꓲ ꓓꓰ ꓟ ꓥ ꓕꓽ ꓠꓽ ꓠꓲ ꓪꓴꓸ ꓡꓰ ꓐꓯ ꓟ ꓐ ꓡꓳ꓿ ꓪꓴꓸ ꓑꓶꓸ ꓓꓴ ꓠꓲ ꓠꓲ ꓬꓲ ꓦ ꓑ ꓖꓲ ꓢꓲ ꓗꓪ ꓮ ꓚ ꓓꓰ ꓡ-ꓢ-ꓣꓴ ꓡꓱ ꓙꓳ ꓛꓲ ꓕꓽ ꓡ-ꓢ-ꓣꓴ ꓠꓴ ꓔꓴ ꓐꓯ ꓠꓴ ꓐꓯ ꓩꓴ ꓡ ꓕꓽ ꓠꓲ ꓮ ꓗꓷ ꓪ ꓕꓽ ꓠꓲ ꓕꓲ ꓢꓯꓸ ꓗꓷ ꓡꓰ ꓟ ꓪ ꓐꓶ ꓣꓳ꓿ ꓮ ꓡꓲ ꓢꓲ ꓒꓽ ꓬꓰ-ꓢꓴ ꓕꓲ ꓪꓽ ꓟ ꓐꓯ ꓘꓶ ꓟ ꓡꓰ ꓑ ꓙꓽ ꓠꓬꓲ ꓖꓳ ꓡꓱ ꓠꓬ ꓢꓶ ꓡꓱ ꓡꓳ꓿ ꓡꓱ ꓡꓳ ꓡꓰ ꓥ ꓢꓲ ꓠꓲ ꓗꓪ ꓒ ꓕꓲ ꓠꓬ ꓢꓴ ꓜꓴ ꓟ ꓔꓯ ꓡꓰ ꓐꓯ ꓡꓯ ꓒꓶ ꓬꓰ꓿ ꓮ ꓪꓽ ꓡꓲ ꓗꓪ ꓠꓽ ꓠꓲ ꓕꓲ ꓡꓲ ꓡꓲ ꓢꓲ ꓔꓴ ꓩ ꓑꓶꓸ ꓓꓴ ꓥ ꓡꓯ ꓐꓯ ꓡꓯ ꓒꓶ ꓬꓰ ꓖꓲ ꓠ ꓡ ꓐꓯ ꓩꓴ ꓡ ꓢꓲ ꓠꓲ ꓗꓪ ꓪꓴꓸ ꓡꓰ ꓗꓪ ꓠꓬ ꓢꓴ ꓜꓴ ꓟ ꓡꓰ ꓖꓲ ꓟ ꓑꓶꓸ ꓘꓴ ꓡꓯ ꓖꓪ ꓥ ꓡꓯ ꓕꓲ ꓕꓲ ꓪꓽ ꓗꓷ ꓕꓽ ꓥ ꓔꓯ ꓢꓲ ꓐꓯ ꓥ ꓔꓲ ꓗꓷ ꓢ ꓫꓴ ꓡ ꓦ ꓪꓴꓸ ꓠꓬꓲ ꓠꓬꓲ ꓫꓵꓽ ꓣꓳ ꓔꓴ ꓕꓽ ꓠꓴ ꓟ ꓮꓽ ꓙꓵ ꓚ ꓠꓹ ꓢꓲ ꓕꓲ ꓮ ꓟꓶ ꓗꓷ ꓛꓲ ꓡꓰ ꓛꓲ ꓙꓲ ꓫꓬ ꓢꓲ ꓕꓲ ꓕꓲ ꓪꓽ ꓖꓲ ꓢꓲ ꓪ ꓮ ꓘꓴ ꓡꓱ ꓢꓲ ꓒꓶꓻ ꓬꓯꓼ ꓐꓯ ꓕꓽ ꓠꓬꓲ ꓢ ꓣꓱ ꓛꓲ ꓔꓲ ꓔ ꓚꓳ ꓔꓲ ꓟꓽ ꓥ ꓕꓽ ꓕꓲ ꓣꓳ ꓔꓯ ꓟꓽ ꓑꓶꓸ ꓥ ꓢꓲ ꓪꓴꓸ ꓡꓰ ꓟꓬꓲ ꓘꓴꓽ ꓗꓪ ꓢꓴ ꓐꓯ ꓪ ꓡꓰ ꓢꓲ ꓒꓽ ꓬꓰ-ꓢꓴ ꓠꓲꓹ ꓡꓰ ꓕꓲ ꓪꓽ ꓡꓰ ꓘꓶꓸ ꓗꓪ ꓙꓳ ꓡꓰ ꓢꓯꓸ ꓬꓲ ꓞꓲ ꓡ ꓠꓴ꓿ ꓪꓴꓸ ꓠꓲ ꓪꓴꓸ ꓟꓽ ꓓꓰꓽ ꓖꓶ ꓟꓽ ꓞꓲ ꓢꓲ ꓬꓲ ꓠꓲ ꓠꓲꓹ ꓐꓯ ꓢꓯꓸ ꓬꓲ ꓝꓲ ꓫꓬꓼ ꓘꓶꓸ ꓠꓬ ꓥꓳ ꓡꓯ꓿ ꓟꓶ ꓛꓲ ꓟꓸ ꓜ ꓟꓶ ꓤ ꓢꓯꓸ ꓬꓲ ꓝꓲ ꓫꓵꓽ꓿ ꓪꓴꓸ ꓠꓲ ꓟꓶ ꓧꓪ ꓗꓴ ꓓꓵ ꓕꓲ ꓕꓲ ꓟꓹ ꓟ ꓠꓲ ꓬꓲ ꓥꓪ ꓢꓲ ꓖꓪ ꓢꓲ ꓠꓬꓲ ꓫꓵꓽ ꓥ ꓟ ꓑꓶꓸ ꓓꓴ ꓠꓲ ꓪꓴ-ꓢ ꓕꓲ ꓣꓳ ꓟ ꓬꓲ ꓧꓪ ꓗꓴ ꓓꓵ ꓕꓲ ꓕꓲ ꓟꓹ ꓟ ꓫꓵꓻ ꓟꓳ ꓡꓳ ꓡꓯ ꓐꓳ ꓔꓶ ꓓꓴ ꓫꓵꓻ ꓡ ꓪ ꓫꓵꓻ ꓡ ꓕꓯ ꓬꓲ ꓗꓪ ꓫꓵꓻ ꓠꓬꓲ ꓫꓵꓽ ꓥ ꓟ ꓑꓶꓸ ꓓꓴ ꓥ ꓡꓯ꓿ ꓫꓵꓻ ꓓꓴ ꓕꓲ ꓟ ꓟ ꓚꓲ ꓟ ꓦ ꓙꓳ ꓟ ꓗꓪ ꓖꓶ ꓬꓲ ꓢꓲ ꓒꓽ ꓬꓲ ꓥ ꓟ ꓑꓶꓸ ꓓꓴ ꓧꓪ ꓗꓴ ꓓꓵ ꓕꓲ ꓕꓲ ꓟ ꓟ ꓥꓪ ꓢꓲ ꓠꓲ ꓫꓸ ꓙꓵ ꓢꓲ ꓗꓪ ꓡꓯ ꓐꓳ ꓔꓶ ꓓꓴ ꓫꓵꓻ ꓡ ꓡ ꓐꓯ ꓖꓶ ꓬꓲ ꓔꓯ ꓫꓵꓻ ꓡꓰ ꓘꓶꓻ ꓓꓴ ꓟ ꓙꓳ ꓢꓯꓸ ꓬꓲ ꓡ ꓓꓴ ꓐꓱ ꓖꓶ ꓠ ꓬꓲ ꓐꓯ ꓦ ꓪ ꓡꓰ ꓔꓲ ꓠꓲ ꓫꓬ ꓪ ꓡꓰ ꓔꓲ ꓬꓲ ꓙꓲ ꓟ ꓗꓪ ꓗꓹ ꓬꓲ ꓢꓯꓸ ꓬꓲ ꓡ ꓪ꓿ ꓪꓴꓸ ꓡꓰ ꓠꓲ ꓫꓵꓻ ꓪꓴꓸ ꓡꓰ ꓫꓵꓽ ꓕꓲ ꓣꓳ ꓔꓯ ꓟꓲ ꓫꓵ ꓟꓲ ꓣꓳ ꓫꓱꓸ ꓖꓶ ꓠꓬ ꓓꓴ ꓟ ꓬꓲ ꓦꓵ ꓦꓬꓼ ꓙꓲ ꓬꓲ ꓙꓲ ꓔꓯ ꓣꓳ ꓡꓰ ꓐꓯ ꓗꓹ ꓢꓲ ꓠꓲ ꓓꓵꓽ ꓙꓽ ꓢꓲ ꓠꓲ ꓪꓴ-ꓢ ꓡꓰ ꓫꓸ ꓟꓳ ꓐꓯ ꓠꓬ ꓓꓴ ꓟ ꓪꓴꓸ ꓡꓰ ꓫꓵꓽ ꓕꓲ ꓣꓳ ꓔꓯ ꓙꓲ ꓪ ꓟ ꓑꓶꓸ ꓓꓴ ꓕꓲ ꓢꓯꓸ ꓡꓰ ꓣꓳ ꓫꓵꓻ ꓓꓴ ꓕꓲ ꓕꓲ ꓟꓹ ꓟ ꓔꓯ ꓙꓬ ꓫꓸ ꓡ ꓓꓴ ꓟ ꓮ ꓬꓲ ꓐꓯ ꓢꓲ ꓠꓲ ꓗꓪ ꓫꓵꓻ ꓓꓳ ꓢꓴ ꓕꓲ ꓜꓴꓻ ꓟ ꓐꓱ ꓡꓰ ꓣꓳ ꓮꓽ ꓘꓶꓸ ꓙꓬ ꓖꓴ ꓠꓬ ꓠꓴ ꓟ ꓬꓲ ꓛꓬ ꓐꓯ ꓕꓽ ꓙꓬ ꓖꓴ ꓛꓲ ꓣꓳ ꓫꓵꓽ ꓟꓽ ꓥ ꓐꓷ꓿ ꓬꓲ ꓙꓵꓻ ꓟꓲ ꓔꓯ ꓟꓲ ꓙꓲ ꓗꓪ ꓡ ꓗꓽ ꓡ ꓟꓲ ꓔꓯ ꓟꓲ ꓙꓲ ꓗꓪ ꓖꓰ ꓪꓴꓸ ꓑꓶꓸ ꓓꓴ ꓣꓳ ꓠꓲꓹ ꓟ ꓫꓸ ꓓꓴ ꓕꓲ ꓕꓶꓻ ꓡꓰ ꓫꓵꓽ ꓔꓳꓹ ꓜꓳꓽ ꓕꓽ ꓕꓲ ꓣꓳ ꓕꓲ ꓣꓳ ꓢꓪꓽ ꓟꓽ ꓜꓳꓽ ꓢꓲ ꓠꓲ ꓪꓴꓸ ꓟ ꓙꓲ ꓟꓽ ꓟꓲ ꓡꓰ ꓢꓲ ꓠꓲ ꓕꓲ ꓑꓹ ꓠꓬ ꓘꓲ ꓛꓬ ꓟꓳꓻ ꓠꓴ ꓔꓯ ꓓꓵꓽ ꓙꓽ ꓢꓲ ꓠꓲ ꓑꓱ ꓡꓱ ꓑꓱ ꓡꓱ ꓫꓵꓻ ꓗꓪ ꓛꓲ ꓣꓳ ꓡꓰ ꓠꓲꓹ ꓟ ꓫꓸ ꓢꓲ ꓠꓲ ꓠꓴ ꓛꓲ ꓮ ꓥ ꓛꓲ ꓮ ꓢꓯꓼ ꓡꓰ ꓟꓽ ꓦ ꓖꓴ ꓠꓴ ꓧꓳꓹ ꓡꓰ ꓥ ꓠꓴ ꓠꓴ ꓗꓪ ꓡꓰ ꓮꓽ ꓙꓳ ꓚꓳ ꓗꓷ ꓬꓰ ꓠꓻ ꓫꓵꓽ ꓕꓲ ꓟ ꓡꓰ ꓗꓹ ꓣꓱ ꓫꓬꓹ ꓟꓲ ꓟ ꓬꓲ ꓜꓲ ꓟ ꓗꓷ ꓬꓰ ꓟꓲ ꓒ ꓪꓴꓸ ꓠꓬꓲ ꓗꓪ ꓛꓲ ꓗꓹ ꓣꓱ ꓔꓯ ꓟꓽ ꓚꓬ ꓪꓴꓸ ꓡꓰ ꓮ ꓟꓲ ꓟ ꓬꓲ ꓜꓲ ꓟ ꓡꓰ ꓠꓬꓲ ꓠ ꓗꓹ ꓬꓲ ꓢꓲ ꓪꓴꓸ ꓟ ꓠꓲꓹ ꓚꓬ ꓐꓯ ꓕꓽ ꓘꓶꓸ ꓓꓰ ꓳ-ꓪ ꓓꓯ ꓢ ꓳ-ꓪ ꓡꓰ ꓗꓹ ꓬꓰ ꓥꓳ ꓥꓶ ꓠꓴ ꓟ ꓠꓽ ꓥꓳ ꓣꓳ ꓥꓶ ꓥꓶ ꓗꓹ ꓠꓽ ꓔ ꓠꓴ ꓥꓳ ꓟꓳ ꓧꓪ ꓗꓴ ꓓꓵ ꓕꓲ ꓟ ꓓꓰ ꓧꓹ ꓧꓳ ꓬꓰ ꓫꓵꓽ ꓟ ꓑꓶꓸ ꓓꓴ ꓠꓲ ꓠꓲ ꓪꓴꓸ ꓡ ꓐꓯ ꓪꓴꓸ ꓠꓬꓲ ꓗꓪ ꓛꓲ ꓗꓪ ꓦꓲ-ꓓꓯ ꓐꓯ ꓢꓲ ꓕꓲ ꓪꓴ-ꓢ ꓡꓰ ꓟꓽ ꓢꓷꓸ ꓢꓴ ꓟꓽ ꓘꓴ ꓣꓴ ꓦ ꓢꓴ ꓕꓲ ꓩꓴ ꓟ ꓡꓰ ꓫꓵꓻ ꓓ ꓐꓳ ꓐꓳ ꓓꓶꓽ ꓢꓲ ꓗꓹ ꓛꓲ ꓥꓳ ꓜꓲ ꓪꓽ ꓘꓰ ꓘꓰ ꓢꓲ ꓔꓴ ꓬꓰ ꓦꓲ-ꓓꓴ ꓪꓴꓸ ꓙꓳ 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 ꓖ ꓡ ꓟꓵ ꓖꓪ ꓔꓴ ꓜꓲ ꓠꓴ ꓜꓲ ꓠꓴ ꓜꓲ ꓠꓴ ꓜꓲ ꓠꓴ ꓓꓶꓽ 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 ꓢꓲ ꓠꓲ ꓟꓴꓽ ꓖꓪ ꓫꓬꓽ ꓫꓵꓽ ꓢꓲ ꓠꓲ ꓖꓪ ꓓꓽ ꓓꓽ ꓕꓲ ꓫꓵꓽ ꓓꓽ ꓘꓴ ꓓꓶꓽ ꓢꓴ ꓑꓬ ꓑꓬ ꓞꓳ ꓟ ꓓꓶꓽ ꓠꓲ ꓖꓪ ꓐꓳ ꓐꓳ ꓩꓴ ꓟ ꓔꓴ ꓜꓲ ꓠꓴ ꓜꓲ ꓩꓴ ꓟ ꓞꓳ ꓤ ꓟꓳ ꓛꓴ ꓓꓴ ꓐꓱ ꓖꓪ ꓔꓯ ꓖꓶ ꓪꓴꓸ ꓠꓲ ꓪꓽ ꓘꓰ ꓘꓰ ꓢꓴ ꓮ ꓠꓽ ꓣꓳ ꓡꓲ ꓔꓯ ꓐꓯ ꓡꓰ ꓢꓯꓸ ꓡꓰ ꓠꓲꓹ ꓟ ꓗ ꓧꓪ ꓡꓰ ꓟ ꓗ ꓠꓲꓹ ꓟ ꓗꓲ ꓫꓵꓽ ꓢꓲ ꓟꓯ ꓠꓲ ꓮ ꓠꓬꓲ ꓛꓲ ꓖꓴ ꓢ ꓫꓵꓻ ꓢꓴ ꓦꓲ ꓟ ꓙꓽ ꓟꓶ ꓫꓸ ꓡꓰ ꓟꓽ ꓢꓷ꓿ ꓪꓴꓸ ꓡ ꓐꓯ ꓖꓶ ꓪꓽ ꓪꓴꓸ ꓡꓲ ꓚꓬ ꓣꓳ ꓫꓵꓽ ꓥꓪ ꓑꓶꓸ ꓓꓴ ꓪꓴꓸ ꓡꓰ ꓗꓹ ꓬꓰ꓿ ꓪꓴꓸ ꓔꓯ ꓠꓲ ꓬꓲ ꓪꓽ ꓟꓽ ꓦ ꓡꓱ ꓢꓴ ꓪꓴ-ꓢ ꓔꓯ ꓟꓽ ꓢꓷꓸ ꓢꓴ ꓟ ꓡꓰ ꓪꓴꓸ ꓙꓽ ꓠꓲꓹ ꓪ ꓓꓽ ꓣꓳ ꓦ ꓡꓱ ꓢꓴ ꓕꓲ ꓕꓲ ꓟꓽ ꓟ ꓪꓴꓸ ꓠꓬꓲ ꓘꓳ ꓛꓲ ꓫꓸ ꓙꓵ ꓙꓳ ꓫꓵꓽ ꓟ ꓠꓲꓹ ꓫꓸ ꓠꓹ ꓔꓳ ꓫꓵꓽ ꓟꓽ ꓥ ꓐꓷ ꓐꓯ ꓠꓴ ꓟꓳ꓿ ꓪꓴꓸ ꓑꓶꓸ ꓓꓴ ꓣꓳ ꓜꓶꓻ ꓗꓪ ꓮ ꓡꓲ ꓕꓲ ꓦꓲ ꓘꓴ ꓗꓪ ꓥ ꓟꓲ ꓢꓲ ꓒꓽ ꓣꓳ ꓕꓲ ꓙꓵꓽ ꓟ ꓗꓪ ꓟꓽ ꓛꓲ ꓡ ꓚꓰꓼ ꓐꓯ ꓣꓳ ꓜꓴ ꓮꓽ ꓙꓵ ꓢꓲ ꓔꓲ ꓔꓳ ꓕꓯ ꓠꓽ ꓔ ꓟꓲ ꓙꓲ ꓟꓲ ꓗꓪ ꓥ ꓡꓯ꓿ ꓪꓴꓸ ꓑꓶꓸ ꓓꓴ ꓖꓬ ꓢꓲ ꓟ ꓠꓬ ꓖꓬ ꓥꓳ ꓮ ꓡꓲ ꓟꓽ ꓣꓳ ꓐꓯ ꓢꓲ ꓠꓲ ꓠꓲꓹ ꓟ ꓟꓳꓸ ꓔꓱꓹ ꓪ ꓗꓪ ꓛꓬ ꓢꓲ ꓠꓲ ꓪꓴꓸ ꓡꓰ ꓖꓲ ꓠꓬ ꓢꓲ ꓕꓲ ꓜꓶꓻ ꓖꓴ ꓕꓲ ꓜꓶꓻ ꓢꓲ ꓒꓽ ꓬꓰ-ꓢꓴ ꓚꓳ ꓟꓲ ꓟꓲ ꓡ 2023 ꓘꓳ ꓗꓪ ꓛꓲ ꓪꓴꓸ ꓟ ꓗꓪ ꓠꓬꓲ ꓜꓶꓻ ꓪꓴꓸ ꓖꓲ ꓗꓹ ꓡꓰ ꓟꓽ ꓢꓷ ꓥꓳ ꓡꓯ꓿ ꓪꓴꓸ ꓑꓶꓸ ꓓꓴ ꓣꓳ ꓜꓶꓻ ꓗꓪ ꓖꓶ ꓪꓴꓸ ꓕꓲ ꓟꓽ ꓟ ꓔꓯ ꓖꓶ ꓣꓳ ꓙ ꓜꓲ ꓢꓲ ꓠꓲ ꓪꓴꓸ ꓟꓽ ꓟ ꓔꓯ ꓧꓪ ꓢꓲ ꓧꓪ ꓢꓲ ꓬꓲ ꓚꓰ ꓬꓲ ꓢꓲ ꓒꓽ ꓟ ꓗꓪ ꓫꓵꓽ ꓠꓬꓲ ꓢꓴ ꓟ ꓔꓯ ꓥ ꓪꓴ-ꓢ ꓬꓲ ꓪꓽ ꓟ ꓑꓶꓸ ꓓꓴ ꓥ ꓧꓪ ꓗꓴ ꓓꓵ ꓮ ꓡꓲ ꓗꓷ ꓡ ꓐꓯ ꓡꓰ ꓥ ꓫꓵꓽ ꓙꓳ ꓓꓴ ꓟꓽ ꓙꓳ ꓪ꓿ ꓠꓲꓹ ꓟ ꓫꓸ ꓓꓴ ꓟꓽ ꓙꓳ ꓪ꓿ ꓠꓲꓹ ꓘꓪ ꓫꓸ ꓥꓳ ꓐꓯ ꓓꓴ ꓟ ꓥ꓿ ꓫꓵꓽ ꓓꓴ ꓕꓲ ꓟ ꓟ ꓟꓲ ꓫꓵ ꓟꓲ ꓣꓳ ꓐꓯ ꓪ ꓡꓰ ꓪꓴ-ꓢ ꓔꓱꓹ ꓜꓳꓽ ꓟ ꓕꓲ ꓟ ꓣꓳ ꓔꓯ ꓟꓳꓸ ꓠꓬꓲ ꓫꓵꓽ ꓕꓲ ꓟ ꓥ ꓪ꓿ ꓠꓴ ꓜꓽ ꓕꓽ ꓠꓲꓹ ꓕꓲ ꓠꓬꓲ ꓗꓪ ꓫꓵꓻ ꓡ ꓥ ꓐꓯ ꓠꓴ ꓪꓴꓸ ꓦꓬꓼ ꓙꓳ ꓠꓬꓲ ꓙꓳ ꓕꓽ ꓡꓰ ꓙ ꓟꓳ ꓘꓶꓽ ꓙꓳ ꓟ ꓑꓶꓸ ꓓꓴ ꓦ ꓗꓪ ꓥ ꓟꓲ ꓙ ꓡꓯꓽ ꓘꓳ ꓛꓱꓽ ꓗꓪ ꓫꓵꓻ ꓧꓪ ꓗꓴ ꓓꓵ ꓕꓲ ꓕꓲ ꓟ ꓟ ꓟꓲ ꓫꓵꓻ ꓟ ꓗꓪ ꓔꓳꓹ ꓜꓳꓽ ꓠ ꓗꓹ ꓣꓳ꓿ ꓪꓴꓸ ꓑꓶꓸ ꓓꓴ ꓪꓴ-ꓢ ꓮ ꓠꓬꓲ ꓛꓲ ꓙꓲ ꓫꓬꓹ ꓔꓳ ꓕꓲ ꓣꓳ ꓐ ꓠꓬꓲ ꓛꓲ ꓔꓱꓹ ꓜꓳꓽ ꓫꓵꓽ ꓪꓴ-ꓢ ꓐꓴ ꓪꓴꓸ ꓟ ꓟ ꓔꓯ ꓣꓳ ꓫꓬꓹ ꓢꓴ ꓟ ꓖꓶ ꓙ ꓜꓲ ꓕꓽ ꓠꓽ ꓠꓲ ꓗꓹ ꓛꓲ ꓛꓲ ꓘꓴꓽ ꓣꓳ ꓢꓲ ꓔꓱꓹ ꓡꓰ ꓫꓵꓽ ꓐ ꓡꓳ ꓫꓵꓽ ꓥꓪ ꓑꓶꓸ ꓓꓴ ꓗꓪ ꓑ ꓡ ꓥ꓿ ꓦ ꓡꓱ ꓢꓴ ꓪꓴ-ꓢ ꓔꓯ ꓢꓷꓸ ꓢꓴ ꓪꓴ-ꓢ ꓢꓲ ꓤ ꓐꓴ ꓫꓬꓹ ꓓꓴ ꓕꓲ ꓟ ꓔꓯ ꓟꓳꓻ ꓕꓽ ꓠꓲ ꓮ ꓠꓬꓲ ꓛꓲ ꓠꓲꓹ ꓪꓴꓽ ꓪꓴꓽ ꓫꓬꓹ ꓓꓴ ꓔꓯ ꓟꓳꓻ ꓑꓶꓸ ꓓꓴ ꓬꓲ ꓖꓳ ꓡꓱ ꓢꓲ ꓫꓬꓹ ꓥ ꓫꓵꓽ ꓟ ꓢꓷꓸ ꓥ ꓐꓯ ꓠꓲ ꓐꓯ ꓠꓴ ꓥ꓿ ꓪꓴꓸ ꓡꓰ ꓠꓲ ꓪꓴꓸ ꓡꓱ ꓫꓵꓽ ꓔꓯ ꓙꓵꓽ ꓪ ꓙꓳ ꓢꓴ ꓪꓴꓸ ꓡꓱ ꓫꓵꓽ ꓢꓯꓼ ꓡ ꓝꓲ ꓐ ꓡ ꓢꓴ ꓢꓯꓼ ꓟꓬ ꓐꓰ ꓢꓯꓼ ꓡ ꓝꓲ ꓢꓴ ꓠꓬ ꓥ ꓥ ꓪ ꓐꓯ ꓠꓴ ꓟ ꓥ 25 ꓝꓲ ꓗꓪ ꓡꓰ ꓐꓯ ꓠꓴ ꓪꓴꓸ ꓑꓶꓸ ꓓꓴ ꓥ ꓔꓯ ꓙꓵꓻ ꓢꓲ ꓫꓵꓻ ꓢꓴ ꓟ ꓠꓲ ꓪꓴꓸ ꓡꓰ ꓔꓲ ꓢꓯꓼ ꓡ ꓥ ꓐꓯ ꓠꓴ ꓢꓲ ꓒꓽ ꓬꓰ-ꓢꓴ ꓠꓲ ꓖꓳ ꓡꓱ ꓐꓯ ꓦꓴ ꓫꓵꓽ ꓪꓴꓸ ꓡꓰ ꓙꓳ꓿ ꓡꓳꓹ ꓟ ꓦꓬꓼ ꓠꓬꓲ ꓗꓪ ꓖꓶ ꓝꓲ ꓓꓴ ꓐꓴ ꓠꓲ ꓖꓳ ꓟ ꓡꓰ ꓝꓸ ꓢꓲ ꓠꓲ ꓐꓯ ꓠꓴ ꓠꓲ ꓠꓬꓲ ꓪꓽ ꓙꓳ ꓟꓵꓽ ꓪ ꓙꓳ ꓘꓴ ꓡ ꓕꓽ ꓠꓲ ꓫꓵꓻ ꓢꓲ ꓧꓶꓸ ꓕꓯ ꓢꓯꓼ ꓡ ꓥꓳ ꓢꓯꓸ ꓠꓬꓲ ꓢꓴ ꓐꓴ ꓖꓶ ꓑꓶꓸ ꓡꓰ ꓢꓲ ꓠꓬꓲ ꓪꓽ ꓟꓵꓽ ꓪ ꓜꓲ ꓡꓯꓽ ꓘꓳ ꓡ ꓓ ꓥ ꓐꓯ ꓠꓲ ꓝꓲ ꓓꓴ ꓐꓴ ꓠꓲ ꓖꓳ ꓟ ꓡꓰ ꓝꓸ ꓢꓴ ꓡꓰ ꓐꓯ ꓠꓴ ꓥꓳ ꓥ꓿ ꓪꓴꓸ ꓑꓶꓸ ꓓꓴ ꓡꓱ ꓫꓵꓽ ꓔꓯ ꓙꓵꓽ ꓪ ꓟꓯꓻ ꓬꓰ ꓢꓴ ꓟ ꓠꓲ ꓢꓲ ꓒꓽ ꓬꓰ-ꓢꓴ ꓡꓰ ꓐꓷ꓿ ꓪꓴꓸ ꓕꓯ ꓠꓲ ꓬꓲ ꓟꓶ ꓕꓲ ꓘꓶꓽ ꓗꓪ ꓬꓲ ꓮ ꓡꓱ ꓫꓵꓽ ꓕꓯ ꓢꓲ ꓗꓪ ꓙꓵꓽ ꓪ ꓟꓯꓻ ꓬꓰ ꓢꓴ ꓐꓴ ꓥ ꓐꓯ ꓕꓲ ꓘꓴ ꓗꓪ ꓟ-ꓕꓲ ꓕꓳ 25 ꓕꓱ 31 ꓝꓲ ꓗꓪ ꓙꓳ ꓚꓳ ꓐꓳ ꓛꓳ ꓖꓰ ꓕꓯ ꓠꓽ ꓠꓲ ꓪꓴꓸ ꓡ ꓢꓲ ꓟ ꓗꓪ ꓓꓯ ꓢꓲ ꓗꓪ ꓗꓪ ꓟꓳꓸ ꓖꓶ ꓓꓴ 20 ꓕꓱ 15 ꓝꓲ ꓗꓪ ꓗꓳꓸ ꓐꓳ ꓛꓱ ꓕꓯ ꓠꓲ ꓙꓵꓽ ꓠꓬꓲꓸ ꓕꓲ ꓗꓪ ꓠꓬꓲꓸ ꓠꓸ ꓠꓬꓲ ꓢꓴ ꓕꓲ ꓟ ꓪ ꓠꓬ ꓮ ꓡꓲ ꓟ ꓪ ꓐꓯ ꓕꓯ ꓠꓲ ꓢꓲ ꓒꓽ ꓬꓰ-ꓢꓴ ꓠꓬꓲꓸ ꓠꓸ ꓠꓬꓲ ꓐꓯ ꓡꓰ꓿ ꓢꓲ ꓒꓽ ꓬꓰ-ꓢꓴ ꓠꓬꓲꓸ ꓠꓸ ꓠꓬꓲ ꓐꓯ ꓡꓰ꓿ ꓐꓯ ꓟꓴ ꓘꓶꓽ ꓠꓹ ꓟ ꓙꓲꓽ ꓪ ꓫꓵꓻ ꓢꓴ ꓔꓯ ꓐꓰ ꓡꓰ ꓢꓯꓸ ꓢꓴ ꓔꓯ ꓐꓰ ꓡꓰ ꓐꓯ ꓟꓴ ꓘꓶꓽ ꓠꓹ ꓟ ꓙꓲꓽ ꓪ ꓟꓯꓻ ꓬꓰ ꓢꓴ ꓡꓰ ꓮ ꓡꓲ ꓟ ꓐꓯ ꓠꓲ ꓩꓮꓲ-ꓠꓯ-ꓡꓲ ꓟꓶ ꓕꓲ ꓟ ꓪ ꓖꓶ ꓢꓲ ꓒꓽ ꓬꓰ-ꓢꓴ ꓔꓯ ꓐꓯ ꓡꓰ꓿ ꓪꓴꓸ ꓑꓶꓸ ꓓꓴ ꓠꓬꓲ ꓪꓽ ꓖꓶ ꓫꓵꓻ ꓕꓲ ꓞꓲꓼ ꓕꓲ ꓑ ꓪꓽ ꓖꓶ ꓫꓵꓻ ꓝꓲ ꓗꓪ ꓫꓵꓻ ꓔꓶ ꓗꓪ ꓖꓶ ꓝꓲ ꓐꓯ ꓡꓰ ꓕꓲ ꓞꓲꓼ ꓕꓲ ꓑ ꓢꓯꓼ ꓟꓬ ꓗꓪ ꓖꓶ ꓝꓲ ꓐꓯ ꓡꓰ ꓮꓽ ꓚꓵ ꓟꓬꓲ ꓢꓲ ꓒꓽ ꓙꓲꓽ ꓪ ꓟꓯꓻ ꓬꓰ ꓢꓴ ꓪ ꓠꓲ ꓐꓯ ꓟꓴ ꓘꓶꓽ ꓢꓲ ꓒꓽ ꓟ ꓠꓽ ꓠꓲ ꓢꓲ ꓒꓽ ꓬꓰ-ꓢꓴ ꓔꓯ ꓐꓯ ꓪ ꓡꓰ ꓐꓯ꓿ ꓪꓴꓸ ꓑꓶꓸ ꓓꓴ ꓣꓳ ꓠꓲ ꓮꓽ ꓐꓽ ꓐꓹ ꓐꓽꓳ ꓥꓪ ꓢꓲ ꓒꓽꓳ ꓢꓲ ꓒꓽꓳ ꓐꓯ ꓢꓲ ꓣꓳ ꓘꓴ ꓠꓬꓹ ꓓꓴ ꓟ ꓕꓲ ꓠꓬꓲ ꓙꓳ ꓕꓽ ꓣꓳ ꓟꓶ ꓙꓬ ꓟꓳ ꓡ ꓥꓳ꓿ ꓮ ꓕꓽ ꓠꓲ ꓣꓳ ꓟꓶ ꓙꓬ ꓟꓳ ꓡ ꓕꓽ ꓠꓲ ꓬꓲ ꓠꓴ ꓔꓯ ꓮ ꓡꓲ ꓢꓲ ꓥ ꓟꓽ ꓢꓷ ꓬꓲ ꓮ ꓡꓲ ꓢꓲ ꓐꓯ ꓐ ꓡ ꓢꓲ ꓡꓰ ꓠꓬꓲ ꓛꓲ ꓠꓴ ꓠꓲꓹ ꓙꓳ ꓟ ꓪꓴ-ꓢ ꓣꓳ ꓥ ꓟꓲ ꓬꓲ ꓔꓯ ꓡꓳ ꓗꓪ ꓛꓲ ꓔꓲ ꓙꓵꓻ ꓠꓲꓹ ꓗꓪ ꓥꓳ ꓞꓹ ꓢꓲ ꓠꓲ ꓙꓬ ꓟ ꓢꓷꓸ ꓢꓷ ꓓꓱ ꓠꓬꓲ ꓕꓽ ꓠꓽ ꓕꓲ ꓠꓬꓲ ꓙꓳ ꓕꓽ ꓠꓽ ꓣꓳ ꓘꓴ ꓡ ꓟ ꓦꓬꓼ ꓠꓬ ꓬꓲ ꓟꓲꓽ ꓙꓬ ꓔꓳꓹ ꓕꓯ ꓡ ꓥꓳ꓿ ꓠꓴ ꓔꓯ ꓟꓽ ꓢꓷꓸ ꓐꓯ ꓠꓽ ꓟꓶ ꓟꓽ ꓐꓯ ꓡ ꓪ꓾ ꓬꓲ ꓟꓽ ꓐꓯ ꓡ ꓪ꓿ ꓮ ꓕꓯ ꓐꓯ ꓠꓲ ꓦ ꓙꓳ ꓢꓲꓽ ꓟ ꓬꓲ ꓢꓲ ꓒꓽ ꓠꓬꓲ ꓪ ꓙꓵꓻ ꓠꓬꓲ ꓕꓲ ꓟꓲꓽ ꓙꓬ ꓠꓬꓲ ꓠꓸ ꓠꓬꓲ ꓢꓴ ꓟ ꓠꓽ ꓮ ꓡꓲ ꓟ ꓗꓷ ꓪ ꓔ ꓢꓲ ꓒꓽ ꓬꓰ-ꓢꓴ ꓠꓬꓲ ꓪ ꓔꓲ ꓓꓳ ꓡꓳ꓿ ꓣꓳ ꓟꓶ ꓙꓬ ꓖꓰ ꓢꓴ ꓣꓳ ꓟ ꓬꓲ ꓪꓴꓸ ꓡꓰ ꓫꓵꓽ ꓬꓲ ꓙꓵꓻ ꓕꓲ ꓟꓽ ꓗꓪ ꓙꓵꓽ ꓪ ꓟꓯꓻ ꓢꓲ ꓠꓲ ꓕꓲ ꓟꓲ ꓠꓯ ꓟ ꓔꓯ ꓐꓯ ꓟꓴ ꓘꓶꓽ ꓠꓹ ꓟ ꓐꓱ ꓖꓶ ꓙꓵꓽ ꓪ ꓟꓯꓻ ꓢꓲ ꓠꓬꓲ ꓠꓸ ꓠꓬꓲ ꓡꓳ꓿ ꓪꓴꓸ ꓑꓶꓸ ꓓꓴ ꓮ ꓠꓬꓲ ꓛꓲ ꓮ ꓠ ꓪꓴꓸ ꓘꓴ ꓛꓲ ꓓꓽ ꓣꓳ ꓮ ꓠꓬꓲ ꓛꓲ ꓦ ꓡꓱ ꓐꓳ ꓓꓴ ꓗꓹ ꓛꓲ ꓓꓴ ꓠꓲꓹ ꓪꓴꓽ ꓓꓴ ꓢꓲ ꓙꓳ ꓠꓽ ꓔ ꓥ ꓡꓯ꓿ ꓮ ꓠ ꓥ ꓠꓲ ꓢꓲ ꓒꓽ ꓘꓴ ꓠꓬꓲ ꓢꓲ ꓠꓲ ꓫꓱꓸ ꓖꓶ ꓠꓬꓲ ꓓꓴ ꓟ ꓢꓲ ꓒꓽ ꓐꓯ ꓢꓲ ꓬꓲ ꓐꓱ ꓢꓷꓸ ꓙ ꓟꓳ ꓙ ꓠꓬꓲ ꓓꓴ ꓟ ꓟꓲ ꓟꓬ ꓖꓶ ꓕꓱ ꓗꓪ ꓡꓯ ꓧꓪ ꓙꓵꓻ ꓠꓬꓲ ꓕꓯ ꓠꓱꓸ ꓐꓯ ꓢꓲ ꓕꓲ ꓣꓳ ꓠꓬꓲ ꓡꓳ ꓥ ꓢꓲ ꓟꓽ ꓣꓳ ꓔꓯ ꓟꓽ ꓢꓷꓸ ꓕꓳ ꓕꓲ ꓠꓬꓲ ꓡꓳ ꓥ ꓢꓲ ꓙꓽ ꓟ ꓠꓬꓲ ꓦ ꓡꓱ ꓐꓳ ꓐꓳ ꓬꓲ ꓢꓲ ꓠꓬꓲ ꓐꓴ ꓟꓽ ꓢꓷꓸ ꓓꓴ ꓟꓽ ꓙꓳ ꓖꓲ ꓓꓰ ꓖ ꓡꓯ ꓠꓬꓲ ꓫꓵꓽ ꓠꓲꓹ ꓘꓪ ꓫꓵꓽ ꓠꓽ ꓔ ꓥꓳ ꓡꓯ꓿ ꓪꓴꓸ ꓡꓰ ꓠꓲ ꓕꓲ ꓡꓱ ꓫꓵꓽ ꓙꓵꓽ ꓪ ꓟꓯꓻ ꓠꓬꓲ ꓢꓴ ꓬꓰ-ꓢꓴ ꓕꓲ ꓕꓲ ꓣꓳ ꓟ ꓣꓳ ꓐꓲ ꓕꓲ ꓪꓺꓼ ꓔꓬ ꓠꓬ ꓠꓬꓲ ꓛꓲ ꓗꓹ ꓛꓲ ꓓꓴ ꓙꓳ ꓬꓲꓼ ꓤ ꓠꓬꓲ ꓤ ꓐꓴ꓿ ꓪꓴꓸ ꓡꓰ ꓠꓲ ꓗꓪ ꓢꓲ ꓒꓽ ꓬꓰ-ꓢꓴ ꓠꓲ ꓐꓯ ꓓꓴ ꓟ ꓟꓴꓽ ꓗꓪ ꓟꓲ ꓠꓯ ꓙꓳ ꓟ ꓗꓪ ꓟ ꓙꓵꓽ ꓪ ꓚꓬꓸ ꓠꓲ ꓥ ꓕꓱ ꓡꓯꓼ ꓙꓱ ꓦ ꓟ꓿ ꓪꓴꓸ ꓡꓰ ꓠꓲ ꓖꓲ ꓢꓲ ꓐꓯ ꓡꓯ ꓢꓲ ꓤ ꓬꓲ ꓞꓲ ꓮꓽ ꓘꓶꓸ ꓒꓵꓽ ꓫꓬꓼ ꓘꓶꓸ ꓙꓵꓽ ꓫꓵꓽ ꓕꓵꓼ ꓪ ꓕꓲ ꓟ ꓥ ꓪ꓿ ꓪꓴꓸ ꓡꓰ ꓠꓲ ꓕꓲ ꓟꓽ ꓟ ꓕꓵꓼ ꓪ ꓟ ꓔꓯ ꓠꓽ ꓠꓲ ꓮ ꓟꓶ ꓣꓳ ꓕꓲ ꓡꓲ ꓫꓵꓽ ꓙꓵꓽ ꓪ ꓓꓽ ꓟ ꓟꓯꓼ ꓢꓴ ꓪ ꓔꓲ ꓕꓯ ꓢꓲ ꓪ ꓔꓲ ꓙꓵꓽ ꓪ ꓓꓳ ꓦꓴ ꓫꓵꓽ ꓥ ꓪ ꓑꓶꓸ ꓓꓴ ꓣꓳ ꓮ ꓡꓲ ꓢꓲ ꓟꓽ ꓬꓰ ꓬꓰ ꓐ ꓡ ꓥꓳ ꓡꓯ꓿ ꓟꓽ ꓬꓰ ꓬꓰ ꓟꓽ ꓐ ꓡ ꓪ꓿ ꓪꓽ ꓑꓶꓸ ꓓꓴ ꓣꓳ ꓮ ꓡꓲ ꓡꓯꓼ ꓐ ꓡ ꓕꓲ ꓔꓱꓹ ꓗꓪ ꓚꓳ꓾ ꓗꓪ ꓐꓽ ꓖꓰ ꓟꓽ ꓐ ꓡ ꓡꓰ ꓪꓽ ꓘꓴ ꓙ ꓟ ꓟꓲꓽ ꓗꓪ ꓚꓳ꓾ ꓕꓲ ꓔꓱꓹ ꓡꓰ ꓕꓲ ꓔꓱꓹ ꓣꓳ ꓕꓲ ꓗꓪ ꓦꓲ ꓟꓲꓽ ꓦꓲ ꓢꓲ ꓠꓬꓲ ꓟ ꓐꓲ ꓝꓮꓲ ꓟꓶ ꓛꓬ ꓓꓰ ꓗꓪ ꓢꓲ ꓠꓬꓲ ꓟ ꓪꓽ ꓘꓴ ꓦꓲ ꓔꓯ ꓗꓪꓽ ꓫꓵꓽ ꓙ ꓟ ꓥ ꓠꓬꓲ ꓬꓲꓼ ꓤ ꓠꓬꓲ ꓤ ꓐꓴ ꓔꓯ ꓕꓲ ꓣꓳ ꓔꓯ ꓐꓱ ꓪꓽ ꓘꓴ ꓙ ꓕꓲ ꓣꓳ ꓔꓯ ꓢꓯꓼ ꓖꓪꓽ ꓧꓪ ꓟ ꓕꓲ ꓔꓱꓹ ꓡꓰ ꓕꓲ ꓔꓱꓹ ꓜꓴꓽ ꓙ ꓟ ꓟꓲꓽ ꓥꓳ ꓡꓯ꓿ ꓮꓽ ꓙꓵ ꓟ ꓠꓽ ꓪꓴ-ꓢ ꓟꓲꓽ ꓢꓲ ꓒꓽ ꓬꓰ-ꓢꓴ ꓟꓲꓽ ꓥ ꓟ ꓑꓶꓸ ꓓꓴ ꓣꓳ ꓮ ꓡꓲ ꓕꓲ ꓔꓱꓹ ꓗꓪ ꓐꓯ ꓡꓰ ꓕꓲ ꓟ ꓠꓽ ꓢꓲ ꓒꓽ ꓟꓲꓽ ꓥ ꓟ ꓐꓯ ꓢꓲ ꓮ ꓡꓲ ꓫꓵꓽ ꓕꓲ ꓫꓵꓽ ꓗꓪ ꓐꓯ ꓡꓰ ꓣꓳ ꓠꓲꓹ ꓡꓱ ꓔꓲ ꓡꓰ ꓦ ꓡꓱ ꓐꓳ ꓐꓳ ꓔꓲ ꓡꓰ ꓜꓴꓽ ꓙ ꓡꓯ ꓥꓳ ꓡꓯ꓿ ꓣꓳ ꓮꓽ ꓙꓵ ꓢꓴ ꓪꓴꓸ ꓡꓰ ꓜꓴꓽ ꓙ ꓪ ꓝꓲ ꓡꓯ ꓐꓯ ꓠꓲ ꓪꓴꓸ ꓡꓰ ꓪꓴꓸ ꓡꓯ ꓘꓳ ꓠꓲꓹ ꓫꓵ ꓥ꓿ ꓮ ꓕꓲ ꓟ ꓪꓴ-ꓢ ꓟꓬꓽ ꓟ ꓥ ꓮ ꓡꓲ ꓟ ꓟꓽ ꓟꓳꓻ ꓫꓬ ꓠꓲ ꓟꓽ ꓛꓲ ꓐꓯ ꓤ ꓪꓴꓸ ꓟ ꓔꓯ ꓕꓲ ꓢꓯꓸ ꓡꓰ ꓮ ꓡꓲ ꓡꓯꓼ ꓡꓰ ꓕꓽ ꓙꓽ ꓟꓶ ꓐꓱ ꓫꓵ꓿ ꓠꓴ ꓐꓲ ꓕꓲ ꓪꓺꓼ ꓥ ꓐꓲ ꓕꓲ ꓪꓺꓼ ꓬꓲ ꓢꓲ ꓒꓽ ꓪ ꓠꓬ ꓪꓴꓸ ꓟ ꓑꓶꓸ ꓓꓴ ꓠꓬ ꓮ ꓡꓲ ꓘꓴ ꓐꓰ ꓡꓰ ꓣꓳ ꓞꓳ ꓤ ꓟꓳꓻ ꓟꓽ ꓟꓳꓻ ꓐꓯ ꓡꓰ ꓣꓳ ꓮ ꓡꓲ ꓫꓵ ꓕꓲ ꓟꓲ ꓔꓯ ꓐꓯ ꓡꓰ ꓠꓲꓹ ꓡꓳ ꓡꓳ ꓕꓲ ꓟ ꓠꓽ ꓢꓲ ꓒꓽ ꓐꓱ ꓶ ꓥꓳ ꓟ ꓕꓲ ꓟ ꓠꓽ ꓢꓲ ꓒꓽ ꓟꓲ ꓥꓳ ꓟ ꓣꓳ ꓡꓰ ꓬꓲ-ꓢꓷ-ꓠꓲ ꓐ ꓡ ꓕꓲ ꓔꓱꓹ ꓗꓪ ꓚꓳ ꓣꓳ ꓡꓰ ꓢꓯꓼ ꓕꓵꓼ ꓓꓴ ꓬꓲ ꓡꓯ꓿ ꓕꓲ ꓟ ꓙꓲ ꓠꓽ ꓠꓲ ꓪꓴ-ꓢ ꓐꓱ ꓶ ꓠꓬꓲ ꓟꓳꓻ ꓓꓴ ꓪꓴ-ꓢ ꓬꓲ ꓗꓹ ꓛꓲ ꓓꓴ ꓮ ꓓꓽ ꓢꓲ ꓣꓳ ꓖꓶ ꓗꓹ ꓛꓲ ꓠꓲꓹ ꓕꓲ ꓟ ꓟ ꓙꓳ ꓣꓳ ꓠꓯꓸꓼ ꓗꓪ ꓙꓳ ꓠꓬꓲ ꓓꓴ ꓟ ꓢꓷꓸ ꓡꓰ ꓓꓴ ꓖꓶ ꓕꓲ ꓟ ꓥ ꓪ ꓥꓳ ꓡꓯ꓿ ꓪꓴꓸ ꓡꓰ ꓠꓲ ꓟꓲ ꓟꓲ ꓓꓴ ꓓꓴ ꓤ ꓮ ꓟꓯꓹ ꓟꓶ ꓗꓷ ꓡꓰ ꓟꓽ ꓢꓷ ꓪ ꓚ ꓣꓳ ꓙꓻ ꓡꓯꓽ ꓘꓳ ꓗꓷ ꓓꓴ ꓟ ꓠꓲ ꓟꓴꓽ ꓗꓪ ꓟꓲ ꓠꓯ ꓙꓳˍ ꓟ ꓟꓴꓽ ꓗꓪ ꓟꓲ ꓠꓯ ꓗꓪ ꓟ ꓙꓲꓽ ꓪ ꓥ ꓕ ꓑꓳꓸ ꓠꓽ ꓠꓲ ꓥ ꓔꓯ ꓡꓯꓼ ꓙꓱ ꓦ ꓥ ꓐꓯ ꓓꓴ ꓟ ꓬꓲ ꓪꓴꓸ ꓕꓲ ꓟꓽ ꓟ ꓗꓪ ꓠꓽ ꓠꓲ ꓕꓲ ꓞꓲꓼ ꓕꓲ ꓑ ꓢꓯꓼ ꓟꓬ ꓞꓳ ꓤ ꓐꓱ ꓶ ꓢꓯꓼ ꓟꓬ ꓝꓸ ꓟꓶ ꓟ ꓙ ꓖꓴ ꓐꓯ ꓠꓽ ꓟ ꓐꓱ ꓶ ꓙꓲꓽ ꓪ ꓓꓳ ꓒ ꓟ ꓮ ꓡꓲ ꓟ ꓡꓲ ꓐꓯ ꓬꓲ ꓪꓽ ꓘꓶꓸ ꓓꓵꓽ ꓙ ꓟꓬꓽ ꓠꓴ ꓟ ꓒ-ꓡꓲ-ꓢꓷ ꓐꓴ ꓓꓵꓽ ꓙ ꓟꓬꓽ ꓠꓴ ꓟ ꓐꓯ ꓘꓶ ꓓꓳ ꓒ ꓟ ꓠꓯ ꓮ ꓡꓲ ꓟ ꓥ ꓪ ꓢꓲ ꓒꓽ ꓬꓰ-ꓢꓴ ꓥ ꓪ ꓬꓲ ꓛꓲ ꓛꓬ ꓬꓲ ꓢꓲ ꓒꓽ ꓟ ꓬꓲ ꓔꓲ ꓥ ꓟ ꓑꓶꓸ ꓓꓴ ꓠꓬꓲ ꓘꓶꓻ ꓕꓲ ꓘꓶꓻ ꓗꓪ ꓠꓽ ꓠꓲ ꓪꓽ ꓑꓶꓸ ꓓꓴ ꓙꓲꓽ ꓪ ꓪꓴꓸ ꓕꓲ ꓟ ꓟ ꓟꓯꓻ ꓠꓬꓲ ꓠꓴ ꓟ ꓪꓴꓸ ꓡꓰ ꓠꓲ ꓬꓲ ꓔꓯ ꓘꓴꓻ ꓣꓴ ꓟꓶ ꓢꓴ ꓪꓴꓸ ꓙꓲ ꓠꓽ ꓠꓲ ꓢꓯꓼ ꓟꓬ ꓟꓶ ꓟꓶ ꓟ ꓙꓲꓽ ꓪ ꓬꓲ ꓔꓯ ꓐꓽ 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 ꓐꓯ ꓠꓽ ꓟ ꓘꓴꓻ ꓣꓴ ꓠꓽ ꓟ ꓐꓱ ꓶ ꓙꓲꓽ ꓪ ꓟꓶ ꓠꓴ ꓟ ꓟ ꓗꓪ ꓚꓳ ꓗ ꓣꓴ ꓫꓵꓽ ꓥ ꓪ꓿ ꓠꓯ ꓠꓬꓲ ꓘꓶꓻ ꓕꓲ ꓘꓶꓻ ꓗꓪ ꓠꓽ ꓠꓲ ꓚꓰꓼ ꓫꓵꓽ ꓥ ꓕ ꓑꓳꓸ ꓬꓲ ꓡꓯꓼ ꓟꓲꓽ ꓥ ꓕ ꓑꓳꓸ ꓮꓽ ꓚꓵ ꓡꓰ ꓢꓲ ꓗꓪ ꓖꓶ ꓬꓲ ꓙꓲꓽ ꓪ ꓟꓯꓻ ꓠꓬꓲ ꓥ꓿ ꓢ ꓘꓶꓻ ꓕꓲ ꓘꓶꓻ ꓗꓪ ꓠꓽ ꓠꓲ ꓥꓶˍ ꓟ ꓦ ꓜꓴ ꓢ-ꓓꓯ ꓮꓽ ꓚꓵ ꓟ ꓕꓯꓽ ꓢꓲ ꓗꓪ ꓖꓶ ꓬꓲ ꓠꓲ ꓔꓲ ꓗꓪꓽ ꓫꓵꓽ ꓠꓬ ꓬꓲ ꓙꓲꓽ ꓪ ꓡꓰ ꓟꓯꓻ ꓠꓬꓲ ꓥ꓿ ꓬꓲ ꓟꓶꓽ ꓗꓪ ꓕꓲ ꓞꓲꓼ ꓮꓸ ꓔꓳꓸ ꓗꓪ ꓛꓴ ꓞꓲ ꓠꓹ ꓔ ꓠꓴ ꓟ ꓗꓪ ꓖꓶ ꓬꓲ ꓕꓵꓼ ꓪ ꓗꓪ ꓚꓳ ꓡꓰ ꓖꓲ ꓝꓲ ꓡ ꓥꓳ꓿ ꓡꓲ ꓘꓶꓻ ꓕꓲ ꓘꓶꓻ ꓗꓪ ꓠꓽ ꓠꓲ ꓫꓵꓻ ꓓꓴ ꓕꓲ ꓕꓲ ꓟꓽ ꓟ ꓔꓯ ꓕꓯꓽ ꓢꓲ ꓗꓪ ꓖꓶ ꓬꓲ ꓙꓵꓽ ꓪ ꓟꓯꓻ ꓠꓬꓲ ꓥ꓿ ꓪ ꓑꓶꓸ ꓓꓴ ꓠꓲ ꓣꓳ ꓟꓲ ꓠꓯ ꓗꓪ ꓜꓶꓻ ꓮ ꓡꓲ ꓕꓲ ꓕꓳ ꓗꓪ ꓛꓲ ꓖꓬ ꓢꓯꓼ ꓐꓽ ꓓꓴ ꓮ ꓡꓲ ꓔꓳꓹ ꓜꓳꓽ ꓮ ꓡꓲ ꓗꓷ ꓮ ꓠꓬꓲ ꓪꓽ ꓘꓴ ꓠꓬꓲ ꓡꓰ ꓟꓽ ꓓ ꓡꓰ ꓳꓸ ꓟ ꓐꓱ ꓶ ꓣꓳ ꓕꓲ ꓢꓯꓸ ꓡꓰ ꓙꓬ ꓫꓸ ꓛꓲ ꓣꓳ ꓫꓵꓽ ꓖꓶ ꓟꓽ ꓥ ꓐꓷ꓿ ꓥꓪ ꓬꓲ ꓟꓶꓽ ꓗꓪ ꓠꓽ ꓠꓬ ꓢꓴ ꓐꓯ ꓗꓪ ꓡꓰ ꓡꓳꓹ ꓟ ꓦꓬꓼ ꓠꓬꓲ ꓗꓪ ꓚꓲ ꓟ ꓕꓯꓽ ꓢꓲ ꓗꓪ ꓙꓵꓽ ꓪ ꓟꓯꓻ ꓢꓲ ꓠꓲ ꓐꓯ ꓟꓴ ꓘꓶꓽ ꓠꓽ ꓟ ꓐꓱ ꓙꓵꓽ ꓪ ꓟꓯꓻ ꓢꓴ ꓬꓲ ꓥ ꓟ ꓑꓶꓸ ꓓꓴ ꓣꓳ ꓥꓳ ꓡꓳꓸ ꓠꓬꓹ ꓢꓴ ꓟ ꓣꓳ ꓪꓽ ꓪꓴꓽ ꓘꓴ ꓠꓬꓹ ꓢꓴ ꓟ ꓬꓲ ꓔꓲ ꓖꓳ ꓕꓲ ꓠꓬꓲ ꓟ ꓡꓰ ꓖꓳ ꓪ ꓔꓳꓹ ꓕꓯ ꓠꓽ ꓔ ꓟ ꓑꓶꓸ ꓓꓴ ꓠꓲ ꓠꓴ ꓠꓲ ꓥ ꓬꓲ ꓔꓯ ꓦ ꓡꓱ ꓠꓬꓹ ꓢꓴ ꓜꓲ ꓟ ꓠꓬꓲ ꓛꓲ ꓠꓲꓹ ꓪꓴꓽ ꓓꓴ ꓙꓳ ꓥꓳ ꓡꓯ꓿ ꓪ ꓑꓶꓸ ꓓꓴ ꓠꓬꓲ ꓛꓲ ꓙꓵꓽ ꓪ ꓓꓽ ꓟ ꓟꓯꓻ ꓠꓬꓹ ꓢꓴ ꓟ ꓠꓲ ꓝꓲ ꓦ ꓟ ꓝꓲ ꓘꓶꓽ ꓟ ꓔꓯ ꓠꓽ ꓠꓲ ꓣꓳ ꓕꓲ ꓢꓯꓸ ꓡꓰ ꓜꓶꓻ ꓙꓳ ꓕ ꓑꓳ ꓮ ꓡꓲ ꓐ ꓡ ꓖꓴ ꓡꓰ ꓔꓲ ꓣꓳ ꓢꓯꓼ ꓕꓲ ꓓꓴ ꓬꓲ ꓡꓯ ꓐꓯ ꓢꓲ ꓗꓪ ꓠꓽ ꓢꓲ ꓠꓽ ꓘꓶꓻ ꓫꓸ ꓟꓳ ꓪ꓿